ꓥ ꓪ꓿ ꓪꓴ-ꓢ ꓡꓰ ꓣꓳ ꓔꓯ ꓢꓯꓸ ꓔꓬ ꓝꓲ ꓢꓲ ꓠꓲ ꓕꓲ ꓠꓬꓲ ꓡꓰ ꓕꓲ ꓠꓬꓲ ꓦ ꓔꓬ ꓟ ꓢꓯꓼ ꓧꓳꓽ ꓖꓶ ꓡ ꓟ ꓑꓶꓸ ꓓꓴ ꓕꓱ ꓡꓱ ꓣꓳ ꓟꓳꓻ ꓡꓯꓽ ꓘꓳ ꓜꓲꓼ ꓦꓲ ꓕꓱ ꓟ ꓗꓪ ꓥ ꓟꓲ ꓶꓼ ꓤ ꓗꓪ ꓔꓬ ꓢꓴ ꓥ ꓟꓲ꓾ ꓒ ꓕꓲ ꓗꓪ ꓔꓬ ꓢꓴ ꓥ ꓟꓲ꓾ ꓮꓽ ꓟ ꓟꓲꓽ ꓮꓽ ꓟ ꓟꓲꓽ ꓙꓳ ꓡꓯꓼ ꓟꓽ ꓕꓱˍ ꓥ ꓟꓲ ꓠꓬꓲꓸ ꓟꓲ ꓙꓲꓹ ꓤ ꓕꓱ ꓟ ꓠꓯꓸꓼ ꓗꓪ ꓕꓲ ꓦꓲ ꓗꓪ ꓕꓱ ꓡꓱ ꓜꓲ ꓡꓯꓽ ꓘꓳ ꓟꓶˍ ꓠꓬꓲ ꓮꓸ ꓓꓲꓽ ꓠꓲꓹ ꓗꓪꓽ ꓫꓸ ꓟ ꓥꓳ꓿ ꓕꓱ ꓟ ꓠꓬ ꓪꓴ-ꓢ ꓬꓲ ꓡꓰ ꓣꓳ ꓔꓯ ꓢꓯꓼ ꓪꓽ ꓧꓳꓽ ꓖꓶ ꓡ ꓢꓲ ꓣꓳ ꓠꓲꓹ ꓟ ꓠꓯꓸꓼ ꓗꓪ ꓥ ꓟꓲ ꓪꓴ-ꓢ ꓬꓲ ꓦ ꓡꓰ ꓡꓵꓹ ꓔꓴ ꓖꓶ ꓡ ꓢꓲ ꓠꓲ ꓙꓲ-ꓢꓴ ꓖꓳ ꓓꓱꓽ ꓗꓪ ꓟ ꓡꓯꓼ ꓗꓸ ꓐꓴ ꓕꓲ ꓠꓲꓹ ꓕꓲ ꓪꓺꓼ ꓙꓻ ꓡꓯꓽ ꓘꓳˍ ꓟ ꓗꓪ ꓕꓱ ꓡꓱ ꓜꓲꓼ ꓛꓲ ꓡ ꓪ ꓠꓬꓲ ꓪꓴ-ꓢ ꓔꓯ ꓫꓸ ꓟꓳ꓿ ꓠꓬꓲ ꓟꓲ ꓟꓶꓼ ꓘꓶꓽ ꓔꓯ ꓢꓲ ꓙꓲꓽ ꓟ ꓠꓯꓸꓼ ꓗꓪ ꓟꓸ ꓟꓲ ꓚ ꓒ 12 ꓕꓱ ꓗꓪ ꓐꓰ ꓪꓴꓸ ꓔꓴ ꓢꓲ ꓟꓸ ꓟꓲ ꓚ ꓒ 12 ꓕꓱ 13 ꓝꓲꓸ ꓗꓪ ꓕꓱ ꓡꓱ ꓐꓳ ꓔ ꓡꓳ꓿ ꓡꓳꓹ ꓬꓰˍ ꓟ ꓕꓲ ꓘꓶꓽ ꓠꓬ ꓕꓱ ꓡꓱ ꓥꓳ꓿ ꓪꓴ-ꓢ ꓔꓯ ꓙꓳ ꓒꓵꓽ ꓢꓲ ꓬꓲ ꓕꓵꓼ ꓪ ꓔꓯ ꓒꓵꓽ ꓛꓳ꓿ ꓮ ꓡꓲꓳ ꓐꓯ ꓠꓬ ꓞꓳ ꓤ ꓥ ꓕ ꓑꓳꓸ ꓕꓱ ꓡꓱ ꓬꓰ ꓙꓲꓽ ꓙꓳˍ ꓡꓳ꓿ ꓟꓸ ꓟꓲ ꓚ ꓒ ꓕꓳ ꓶ ꓠꓯꓸꓼ ꓗꓪ ꓐꓯ ꓖꓶ ꓡ ꓟ ꓮꓸ ꓓꓲꓽ ꓡ ꓔꓲ ꓢꓴ ꓟ ꓠꓬ ꓢꓳ-ꓡꓳ-ꓟꓴ꓿ ꓢꓳ-ꓡꓳ-ꓟꓴ ꓐꓯˍ ꓟ ꓕꓱ ꓕꓲ ꓣꓳ ꓠꓬ ꓐꓳˍ ꓟꓲ ꓐꓳ ꓡꓳꓹ ꓬꓰ ꓢꓴ ꓥꓳ꓾ ꓢꓷꓸ ꓠꓲꓹˍ ꓟꓲ ꓙꓳ ꓓꓰ ꓡꓰ ꓢꓴ ꓟ ꓥ ꓪ꓿ ꓖꓳ ꓡꓱ ꓥ ꓟꓲ ꓬꓲ ꓟꓶꓽ ꓗꓪ ꓬꓲ ꓠꓲ ꓐꓯ ꓖꓶ ꓡ ꓟ ꓮꓽ ꓙꓵ ꓬꓲ ꓧꓶꓹ ꓚ ꓘꓶꓽ ꓡꓳꓹ ꓘꓶꓽ ꓕꓱ ꓟ ꓠꓯꓸꓼ ꓗꓪ ꓐꓯ ꓩꓴ ꓡ ꓕꓯ ꓡꓳꓹ ꓬꓰˍ ꓟ ꓕꓲ ꓘꓶꓽ ꓠꓬ ꓕꓱ ꓟ ꓥꓳ ꓟ꓿ ꓒꓴ ꓫꓬ ꓠꓬ ꓙꓳˍ ꓥ ꓟꓲ ꓟꓽ ꓥ ꓦꓰꓼ ꓐꓷ꓿ ꓮꓸ ꓫꓵ ꓤ ꓟꓶ ꓕꓲ ꓔꓴ ꓣꓳ ꓧꓪˍ ꓟꓲ ꓖꓳꓽ ꓓꓰˍ ꓐꓷ꓿ ꓮ ꓟꓶ ꓡꓳꓹ ꓬꓰˍ ꓟ ꓕꓲ ꓘꓶꓽ ꓠꓬ ꓕꓱ ꓡꓱ ꓥꓳ ꓐꓯ ꓢꓲ ꓠꓲ ꓬꓲ ꓧꓶꓹ ꓚ ꓟ ꓣꓳ ꓔꓯ ꓟꓸ ꓖꓶ ꓡ ꓟ ꓐꓯ ꓘꓶꓽ ꓕꓱ ꓟ ꓠꓬ ꓪꓴ-ꓢ ꓔꓯ ꓙꓳ ꓒꓵꓽ ꓢꓲ ꓬꓲ ꓕꓳ ꓪ ꓔꓯ ꓛꓳ ꓕꓱ ꓟ ꓕꓱ ꓟ ꓔꓯ ꓢ ꓣꓳ ꓚꓵ ꓫꓵꓽ ꓠꓯ ꓞꓳ ꓤ ꓠꓯꓸꓼ ꓗꓪ ꓟꓽ ꓙꓳ ꓪ꓿ ꓞꓳ ꓤ ꓔꓯ ꓠꓬ ꓕꓱ ꓡꓱ ꓬꓰ ꓠꓹ ꓟ ꓪꓴ-ꓢ ꓡꓰ ꓚꓰꓼ ꓔ ꓥ꓿ ꓕꓱ ꓡꓱ ꓬꓰ ꓙꓲꓽ ꓙꓳˍ ꓥ ꓐꓰ ꓬꓲ ꓬꓲ ꓟꓶꓽ ꓕꓲ ꓘꓶꓽ ꓗꓪ ꓡꓳꓹ ꓬꓰˍ ꓕꓯ ꓣꓳꓽ ꓙꓵꓽ ꓢꓴ ꓔꓯ ꓢꓯꓼ ꓖꓶ ꓔꓲꓸ ꓟ ꓘꓶꓸ ꓖꓶ ꓔꓲꓸ ꓟ ꓟꓸ ꓖꓶ ꓔꓲꓸ ꓟ ꓐꓯ ꓘꓶꓽ ꓠꓬ ꓕꓱ ꓟ ꓥ꓿ ꓮꓸ ꓓꓲꓽ ꓣꓳ ꓚˍ ꓟ ꓠꓬ ꓪꓴ-ꓢ ꓕꓵꓼ ꓪ ꓔꓯ ꓛꓳ ꓠꓹ ꓟ ꓔꓯ ꓟꓳꓸ ꓕꓱ ꓡꓱ ꓐꓰ ꓢꓯꓼ ꓖꓶˍ ꓐꓷ꓿ ꓕꓱ ꓟ ꓠꓬ ꓓ-ꓪꓵ ꓤ ꓢꓳ-ꓡꓳ-ꓟꓴ ꓐꓯ ꓘꓶꓽ ꓗꓪ ꓐꓰ ꓣꓳ ꓔꓯ ꓕꓱ ꓡꓱ ꓢꓯꓼ ꓖꓶ ꓡ ꓡꓳ꓿ ꓠꓬꓲꓸ ꓟꓲ ꓡꓳꓹ ꓬꓰˍ ꓟ ꓕꓲ ꓘꓶꓽ ꓠꓬ ꓬꓲ ꓕꓵꓼ ꓪ꓾ ꓬꓲ ꓕꓵꓼ ꓪ ꓐꓯˍ ꓟ ꓗꓪ ꓐꓰ ꓙꓻ ꓡꓯꓽ ꓘꓳˍ ꓕꓯ ꓜꓶꓻ ꓗꓪ ꓣꓳ ꓚꓵˍ ꓟ ꓡ ꓞꓳ ꓬꓲ ꓜꓶꓻ ꓠꓯꓸꓼ ꓗꓪ ꓮꓸ ꓓꓲꓽ ꓐꓰ ꓮꓸ ꓓꓲꓽ ꓣꓳ ꓚꓵˍ ꓟ ꓠꓬ ꓮꓸ ꓫꓵ ꓥ ꓟ ꓔꓯ ꓟꓳꓸ ꓬꓰ-ꓢꓴ ꓕꓵꓼ ꓪ ꓪꓴ-ꓢ ꓕꓵꓼ ꓪ ꓮ ꓡꓲ ꓙꓳˍ ꓟ ꓔꓯ ꓟꓳꓸ ꓕꓲ ꓐꓰ ꓮꓽ ꓡ ꓢ ꓘꓶꓽ ꓡꓲ ꓘꓶꓽ ꓕꓱ ꓡꓱ ꓐꓰ ꓙꓳˍ ꓡꓳ꓿ ꓡꓲ ꓘꓶꓽ ꓗꓪ ꓛꓲ ꓣꓳ ꓙꓽ ꓜꓲꓼ ꓠꓹ ꓟ ꓓꓵꓽ ꓙꓽ ꓠꓬꓲ ꓡꓯ꓿ ꓬꓲ ꓪꓴꓸ ꓕꓲ ꓘꓶꓽ ꓢꓯꓸ ꓔꓬ ꓕꓯ ꓟꓴꓽ ꓗꓪ ꓒꓵꓽ ꓶ ꓑ ꓠꓹ ꓟ ꓧꓪꓸ ꓛꓲꓽ ꓔ ꓐꓰ ꓐꓯ ꓖꓶ ꓡ ꓡꓳ꓿ ꓕꓱ ꓟ ꓠꓬ ꓡꓴꓽ ꓘꓹ ꓕꓳ ꓶ 16 ꓕꓱ 9 ꓝꓲꓸ ꓗꓪ ꓥ ꓡꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓒꓴ ꓤ ꓫꓵꓻ ꓤ ꓔꓯ ꓦ ꓡꓱ ꓟꓽ ꓓ ꓟ ꓦꓬꓼ ꓠꓬꓲ ꓛꓲ ꓡ ꓕꓯ ꓕꓲ ꓞꓲꓼ ꓕꓲ ꓑ ꓟ ꓦꓲ ꓗꓪ ꓠꓴ ꓪꓽ ꓔꓯ ꓘꓳ ꓣꓴ ꓖꓶ ꓡ ꓝꓲ ꓠꓹ ꓟ ꓟꓲ ꓠꓯ ꓒꓵꓽ ꓶ ꓡꓰ ꓟꓴꓽ ꓗꓪ ꓗꓪ ꓛꓳꓽ ꓑ꓿ ꓕꓱ ꓟ ꓠꓬ ꓬꓰ-ꓢꓴ ꓕꓵꓼ ꓪ ꓟꓲ ꓠꓯ ꓗꓪ ꓟ ꓙꓳˍ ꓟ ꓟꓽ ꓙꓲ ꓫꓬꓹ ꓟ ꓒꓴ ꓤ ꓫꓵꓻ ꓤ ꓗꓪ ꓐꓰ ꓟꓴꓽ ꓗꓪ ꓕꓯꓽ ꓢꓲ ꓗꓪ ꓙꓳ ꓠꓹ ꓟ ꓗꓪ ꓛꓳꓽ ꓑ ꓐꓰ ꓕꓳ ꓪꓽ ꓬꓲ ꓪꓴꓸ ꓕꓲ ꓘꓶꓽ ꓟ ꓠꓬ ꓕꓱ ꓟ ꓔꓯ ꓐꓯ ꓠꓲꓹ ꓫꓵˍ ꓡꓳ꓿ ꓢꓯꓸ ꓔꓬ ꓕꓯ ꓙꓽ ꓖꓶ ꓠ ꓔ ꓟ ꓪꓴ-ꓢ ꓗꓴꓷꓼ ꓠꓯꓸꓼ ꓗꓪ ꓣꓳ ꓔꓯ ꓘꓳ ꓣꓴ ꓓꓵꓽ ꓡꓰ ꓠꓹ ꓟ ꓬꓰ-ꓢꓴ ꓡꓰ ꓥ ꓟꓲ ꓟ-ꓕꓲ ꓕꓳ ꓶ 6 ꓕꓱ ꓗꓪ ꓐꓯ ꓕꓯ ꓟꓲ ꓠꓯ ꓗꓪ ꓠꓬ ꓧꓪꓽ ꓟꓵ ꓐꓵꓽ ꓡꓱˍ ꓐꓰ ꓙꓵꓽ ꓤ ꓡ ꓟ ꓗꓪ ꓠꓴ ꓪꓽ ꓒꓵꓽ ꓶ ꓕꓽ ꓫ ꓔ꓾ ꓟꓴꓽ ꓗꓪ ꓕꓯꓽ ꓢꓲ ꓐꓬ ꓡꓰ ꓟꓽ ꓓ ꓟ ꓗꓪ ꓒꓵꓽ ꓶ ꓫ ꓔ ꓐꓰ ꓣꓳ ꓔꓯ ꓕꓱ ꓡꓱ ꓐꓯ ꓖꓶ ꓡ꓿ ꓖꓳ ꓟ ꓠꓬ ꓬꓲ ꓕꓵꓼ ꓪ ꓬꓲ ꓝꓲ ꓘꓶꓽ ꓬꓲ ꓟꓸ ꓚꓱꓹ ꓕꓲ ꓟ ꓥ ꓐꓷ꓿ ꓟ-ꓕꓲ 6 ꓕꓱ 20 ꓝꓲꓸ ꓗꓪ ꓖꓳ ꓡꓱ ꓐꓳ ꓔ ꓡꓳ꓿ ꓥ ꓪꓽ ꓬꓲꓼ ꓤ ꓠꓬꓲ ꓤ ꓐꓴ ꓠꓬꓲꓸ ꓟꓲ ꓣꓳ ꓔꓯ ꓜꓶꓻ ꓙꓳ ꓟꓯꓻ ꓙꓳ ꓢꓲ ꓢꓯꓸ ꓔꓬ ꓝꓲˍ ꓟ ꓪꓴ-ꓢ ꓔꓯ ꓦ ꓡꓱ ꓢꓴ ꓒꓬꓱꓼ ꓡ ꓥ ꓟꓲ ꓪꓴ-ꓢ ꓤ ꓠꓱ ꓒꓬꓱꓼ ꓡ ꓥ ꓟꓲ ꓟꓲ ꓠꓯ ꓗꓪ ꓢꓯꓸ ꓔꓬ ꓝꓲˍ ꓟ ꓠꓬ ꓢ ꓖꓪ ꓪꓴ-ꓢ ꓗꓴꓷꓼ ꓟꓴꓽ ꓗꓪ ꓦꓲ ꓗꓪ ꓛꓲ ꓠꓹ ꓟ ꓙ ꓖꓴ ꓐꓱ ꓶ ꓟ ꓟꓴꓽ ꓗꓪ ꓒꓵꓽ ꓶ ꓑ ꓠꓹ ꓟ ꓬꓰ-ꓢꓴ ꓡꓰ ꓔꓯ ꓥꓳ꓿ ꓪꓴꓸ ꓗꓪ ꓡꓴꓽ ꓘꓹ ꓕꓳ ꓶ ꓗꓪ ꓐꓯ ꓕꓯ ꓠꓬꓲ ꓥ ꓒꓴ ꓙꓵꓽ ꓢꓴ ꓬꓲ ꓒꓴ ꓢꓪꓸ ꓢꓴ ꓞꓳ ꓐꓳ ꓦꓲ ꓗꓪ ꓕꓲ ꓣꓳ ꓙꓳˍ ꓙꓳ꓿ ꓖꓳ ꓟ ꓔꓯ ꓠꓬ ꓥꓪ ꓦꓲ ꓗꓪ ꓠꓴ ꓒꓴ ꓗꓪꓽ ꓫꓵꓽ ꓢꓴ ꓬꓰ ꓟꓽ ꓓ꓿ ꓠꓴ ꓓꓳ ꓬꓰ ꓠ ꓔ ꓥ꓾ ꓠꓴ ꓐ ꓛꓲ ꓟ ꓠꓴ ꓒꓴ ꓐꓳ ꓚꓲꓸ ꓕꓳ ꓶ ꓟ ꓮꓸ ꓟꓲꓸ ꓥꓪ ꓔꓯ ꓡꓯꓼ ꓖꓶ ꓡꓯ ꓐꓰ ꓕꓱ ꓡꓱ ꓐꓯˍ꓿ ꓬꓲ ꓚꓴꓽ ꓬꓲ ꓓꓶꓽˍ ꓟ ꓠꓬ ꓦ ꓟꓲ ꓘꓳˍ ꓐꓰ ꓟꓽ ꓡꓲꓸ ꓗꓷ ꓔ꓾ ꓟꓶꓽ ꓞ ꓞ ꓘꓹ ꓟꓽ ꓓ꓾ ꓟꓶꓽ ꓦ ꓒ ꓔꓳꓹ ꓟꓽ ꓘꓳ꓿ ꓮ ꓡꓲ ꓬꓰ ꓓꓴ ꓥ ꓠꓲꓹ ꓗꓽ ꓡꓳꓹ ꓙ ꓜꓻ ꓓꓰꓽ ꓬꓰˍ ꓐꓰ ꓫꓸ ꓔꓳ ꓫꓸ ꓔꓳ ꓫꓸ ꓒꓯꓼ ꓞꓳ ꓐꓳ ꓦꓬꓼ ꓑꓽ ꓗꓹ ꓔꓯꓹ ꓢꓲ ꓜꓽ ꓠꓬꓹ ꓢꓴ ꓟ ꓖꓪ ꓜꓻ ꓓꓰꓽ ꓚꓳ ꓐꓰ ꓓꓰꓽ ꓠꓲꓹ ꓟꓽ ꓫꓵ꓾ ꓫꓸ ꓔꓳ ꓘꓹ ꓟꓽ ꓓ꓿ ꓮ ꓡꓲ ꓬꓰ ꓓꓴ ꓥ꓿ ꓬꓲ ꓪꓴꓸ ꓠꓶꓸ ꓚꓳ ꓕꓯ ꓥꓪ ꓢꓲ ꓒꓽ ꓔꓯ ꓶꓻ ꓡꓯꓼ ꓐꓵˍ ꓢꓴ ꓟ ꓔꓯ ꓠꓬ ꓬꓲ ꓐꓵ ꓞꓹ ꓟ ꓶꓻ ꓡꓯꓼ ꓔꓯ ꓠꓬ ꓕꓱ ꓡꓱ ꓫꓪꓽ ꓩꓴ ꓓꓴ ꓥꓳ꓾ ꓠꓽ ꓩꓴ ꓓꓴ ꓥꓳ꓿ ꓕꓱ ꓡꓱ ꓚꓴꓽ ꓬꓲ ꓓꓶꓽˍ ꓙꓳ꓿ ꓠꓴ ꓠꓬ ꓐꓴˍ ꓕꓲ ꓦꓯꓻ ꓬꓲꓼ ꓐꓳ ꓫꓪ ꓧꓶꓽ ꓟꓳꓹ ꓝꓲ ꓧꓶꓽ 120 ꓑꓳꓸ꓾ 100 ꓕꓽ ꓐꓳ 50꓾ 50 ꓟ ꓠꓽ ꓩꓴ꓿ ꓝꓮꓲ ꓕꓲ ꓣꓳ ꓔꓯ ꓠ ꓠꓬꓲ ꓮꓽ ꓛꓬ ꓞꓶ 104 ꓪꓴ꓾ ꓠꓴ ꓔꓲ 100 ꓕꓽ ꓐꓱ 80꓿ ꓕꓱ ꓡꓱ ꓬꓲ ꓢꓲ ꓒꓽ ꓔꓯ ꓶꓻ ꓡꓯꓼ ꓐꓵˍ ꓟ ꓥ ꓕ ꓑꓳꓸ ꓔꓯ ꓠꓯ ꓮ ꓔꓯ ꓔꓯ ꓖꓼ ꓖꓶˍ ꓟ ꓠꓽ ꓩꓴˍ ꓟ ꓕꓱ ꓡꓱ ꓬꓰˍ ꓙꓳ꓿ ꓪꓴꓸ ꓔ ꓫꓵꓽ ꓪꓴꓸ ꓠꓬꓲ ꓡꓰ ꓬꓰˍ ꓠꓲꓹ ꓐꓯ ꓓꓽ ꓞꓳ ꓐꓳ ꓦꓬꓼ ꓙꓳ ꓠꓲ ꓖꓼ ꓕꓶꓸ ꓩꓴ ꓡ ꓕꓯ ꓠꓬꓲꓸ ꓟꓲ ꓗꓪ ꓙꓳ ꓥ ꓦꓬꓼ ꓐꓰ ꓓꓳ ꓙꓰ ꓐꓯ ꓡ ꓕꓯ ꓠꓬ ꓖꓳ ꓕꓲ ꓦꓲ ꓢꓴ ꓠꓲ ꓘꓳ ꓣꓴ ꓡ ꓠꓹ ꓟ ꓚꓴꓽ ꓬꓲꓹ ꓙꓽ ꓖꓶˍ ꓐꓷˍ ꓙꓳ꓿ ꓕꓱ ꓟ ꓔꓯ ꓡꓳ ꓑ ꓒ ꓬꓲ ꓡꓳ ꓑ ꓢꓷꓸ ꓕꓽ ꓖꓶ ꓟꓲ ꓓꓳꓽ ꓖꓶˍ ꓢꓲ ꓙꓳ꓿ ꓮ ꓠ ꓥꓪ ꓦꓲ ꓙꓵꓽ ꓢꓴ ꓟ ꓪꓴꓸ ꓠꓶꓸ ꓠꓬ ꓡ ꓔꓲꓸ ꓪꓰ ꓐꓯ ꓓꓴ ꓟ ꓕꓱ ꓡꓱ ꓓꓵꓽ ꓙꓽ ꓙꓳ꓿ ꓬꓰ-ꓢꓴ ꓡꓰ ꓟꓸ ꓔ ꓟ ꓠꓬ ꓔꓯ ꓥꓳꓽ ꓕꓱ ꓟ ꓟꓸ ꓩꓴ ꓡ ꓕꓯˍ ꓡꓰ ꓟꓸ ꓓ ꓠꓴ ꓪꓽ ꓥ ꓟꓲ ꓖꓳ ꓕꓲ ꓣꓳ ꓟ ꓢꓲ ꓟꓽ ꓞꓲ ꓚꓴꓽ ꓬꓲꓹ ꓙꓳ ꓠ ꓔ ꓥ꓾ ꓪꓴꓸ ꓠꓶꓸ ꓕꓲ ꓠ ꓔ ꓥ꓿ ꓠꓬꓲꓸ ꓟꓲ ꓪꓴꓸ ꓟ ꓠꓲ ꓣꓳ ꓔꓯ ꓐꓯ ꓔꓬ ꓥꓳ꓿ ꓣꓳ ꓜꓴ ꓕꓱ ꓡꓱ ꓥꓳ꓿ ꓧꓶꓸ ꓕꓯ ꓥꓪ ꓖꓳ ꓓꓱ ꓔꓯ ꓐꓯ ꓠꓬꓲ ꓐꓯ ꓠꓬ ꓕꓯ ꓟꓵꓽ ꓗꓪ ꓬꓲ ꓪꓴꓸ ꓛꓲ ꓡ ꓕꓯ ꓥꓪ ꓢꓲꓽ ꓛꓲ ꓖꓼ ꓙꓲꓽ ꓙꓳˍ ꓥꓳ꓿ ꓮ ꓟꓶ ꓢꓲꓽ ꓛꓲ ꓕꓲ ꓛꓲ ꓟꓽ ꓙꓳˍ꓿ ꓮꓽ ꓙꓵ ꓖꓴ ꓡꓰꓳ꓿ ꓮ ꓟꓶ ꓕꓲ ꓗꓪ ꓕ ꓟ ꓓ ꓟ ꓢꓲ ꓠꓲ ꓞꓳ ꓤ ꓠꓲ ꓫꓬꓹ ꓔ ꓟ ꓢꓲ ꓮꓽ ꓔꓳ ꓠꓬꓲꓽ ꓦ ꓘꓪ ꓠꓲ ꓥ꓿ ꓬꓲ ꓦꓬꓼ ꓠꓬꓲ ꓟ ꓪꓴꓸ ꓡꓰ ꓡꓶꓸ ꓡꓳ ꓡꓰ ꓥ꓿ ꓜꓽ ꓖꓴ ꓡꓰ ꓕꓽ ꓦꓬꓼ ꓠꓬꓲ ꓟ ꓐꓰ ꓮ ꓜ ꓮ ꓜ ꓮ ꓜ ꓕꓲ ꓡꓰ ꓑ ꓡ ꓔꓬ ꓥꓳ꓿ ꓞꓳ ꓤ ꓮ ꓡꓲ ꓕꓲ ꓣꓳ ꓔꓯ ꓟꓲ ꓕꓲ ꓟ ꓑ ꓡ ꓥꓳ꓿ ꓖꓳ ꓡꓱ ꓥ ꓟ ꓑꓶꓸ ꓓꓴ ꓟꓲ ꓠꓯ ꓕꓱ ꓟ ꓗꓪ ꓐꓰ ꓮ ꓡꓲ ꓖꓶ ꓖꓼ ꓩꓴ ꓓꓴ ꓥꓳ꓿ ꓐꓯ ꓠꓴ ꓟ ꓬꓲ ꓙꓲ ꓟ ꓠꓯ ꓠꓲ ꓠꓴ ꓔꓯ ꓡꓰ ꓖꓼ ꓡ ꓥ ꓔꓯ ꓡꓰ ꓖꓼ ꓡ ꓥ ꓡ ꓕꓲ ꓔꓳ ꓘꓳꓼ ꓛꓲ ꓖꓶ ꓟꓲ ꓠꓯ ꓕꓱ ꓟ ꓗꓪ ꓢꓯꓸ ꓔꓬ ꓗꓽ ꓠꓬ ꓮꓸ ꓫꓵ ꓥ ꓡꓰ ꓥ ꓝꓲ ꓶꓻ ꓦꓲ ꓓꓶꓽ ꓓꓶꓽ ꓫꓬꓹ ꓣꓳ ꓠꓲ ꓪ ꓔꓬ ꓡꓳ ꓥꓳ ꓟꓽ ꓡꓱꓸ꓿ ꓮ ꓡꓲ ꓟ ꓐꓯ ꓠꓹ ꓐꓯ ꓟꓽ ꓠ ꓒꓴ ꓙꓳ ꓫꓵꓻ ꓙꓳ ꓢꓴ ꓠꓯ ꓞꓲꓼ ꓢꓲ ꓒꓽ ꓟꓳꓻ ꓬꓯꓼ ꓓꓽ ꓟ ꓥ ꓟꓲ ꓫꓵꓻ ꓠꓬꓲ ꓕꓲ ꓠꓬꓲ ꓙꓳ꓿ ꓠꓯ ꓞꓹ ꓠꓬ ꓪꓽ ꓡꓰ ꓪꓽ ꓠꓬ ꓮꓽ ꓔꓳ ꓡꓰ ꓪꓽ ꓠꓬ ꓥꓳ꓿ ꓟꓸ ꓟꓲ ꓚ ꓒ ꓕꓳ ꓶ 8 ꓕꓱ 8 ꓝꓲꓸ ꓗꓪ ꓠꓬ ꓕꓱ ꓡꓱ ꓐꓯ ꓫꓵꓻ ꓟ ꓟꓯꓼ ꓘꓶꓽ ꓔꓯ ꓓꓶꓽ ꓧꓪꓸ ꓡꓰ ꓐ ꓡ ꓢꓴ ꓕꓲ ꓣꓳ ꓡꓰ ꓟꓽ ꓙꓳ ꓙꓳ꓿ ꓮꓽ ꓠꓱ ꓗꓪ ꓙꓵꓻ ꓠꓲꓹ ꓙꓳ ꓢꓴ ꓮꓽ ꓙꓵ ꓫꓵꓻ ꓟ ꓟꓯꓼ ꓘꓶꓽ ꓗꓪ ꓓꓶꓽ ꓟꓽ ꓧꓪꓸ꓿ ꓮ ꓑ ꓮꓽ ꓒꓲꓽ ꓖꓶ ꓓꓶꓽ ꓟꓽ ꓧꓪꓸ꓿ ꓮꓽ ꓐꓽ ꓖꓶ ꓓꓶꓽ ꓟꓽ ꓧꓪꓸ꓿ ꓮ ꓟ ꓖꓶ ꓓꓶꓽ ꓟꓽ ꓧꓪꓸ꓿ ꓮ ꓟꓶ ꓣꓳ ꓔꓯ ꓕꓲꓳ ꓣꓳ ꓖꓶ ꓓꓶꓽ ꓟꓽ ꓧꓪꓸ꓿ ꓖꓳ ꓡꓱ ꓗꓹ ꓟ ꓑꓶꓸ ꓓꓴ ꓬꓰ-ꓢꓴ ꓡꓰ ꓢꓯꓸ ꓔꓬ ꓕꓯ ꓟꓴꓽ ꓗꓪ ꓒꓵꓽ ꓶ ꓑ ꓔ ꓐꓰ ꓟꓽ ꓙꓲ ꓫꓬ ꓟ ꓒꓴ ꓤ ꓫꓵꓻ ꓤ ꓗꓪ ꓐꓰ ꓡꓴꓽ ꓘꓹ ꓕꓳ ꓶ 16 ꓕꓱ 9 ꓝꓲꓸ ꓠꓬ ꓟꓴꓽ ꓗꓪ ꓗꓪ ꓛꓳꓽ ꓑ ꓔ꓾ ꓟꓴꓽ ꓗꓪ ꓒꓵꓽ ꓶ ꓫꓬꓻ ꓠꓹ ꓟ ꓑ ꓔ ꓐꓰ ꓐꓯ꓿ ꓖꓳ ꓟ ꓠꓬ ꓣꓳ ꓪꓴ-ꓢ ꓡꓰ ꓣꓳ ꓔꓯ ꓢꓯꓸ ꓔꓬ ꓝꓸ ꓟ ꓠꓯꓸꓼ ꓗꓪ ꓢꓲ ꓒꓽ ꓟꓲꓽ ꓙꓬ ꓗꓪ ꓢꓲ ꓒꓽ ꓠꓲꓹ ꓒꓴˍ ꓟ ꓟꓲꓽ ꓬꓲꓼ ꓐꓯˍ ꓟ ꓬꓲ ꓟꓸ ꓟꓲꓽ ꓥ꓿ ꓟ-ꓕꓲ-ꓕꓳ 25 ꓕꓱ 35 40 ꓝꓲꓸ ꓗꓪ ꓡꓳꓸ ꓠꓬꓲˍ ꓕꓯ ꓡꓳꓹ ꓬꓰˍ ꓟ ꓦꓬꓼ ꓠꓬꓲ ꓗꓪ ꓬꓰ-ꓢꓴ ꓡ ꓢꓲ ꓠꓬꓲ ꓮꓸ ꓛꓵꓽ ꓮ ꓣꓳ ꓔꓯ ꓐꓱꓻ ꓡ ꓟ ꓦꓬꓼ ꓠꓬꓲ ꓕꓲ ꓟ ꓙꓳ ꓡ ꓪ꓿ ꓡꓯꓼ ꓙ ꓡꓯꓼ ꓶꓸ ꓐꓱꓻ ꓩꓴ ꓡ꓿ ꓕꓲ ꓜꓴꓽ ꓟ ꓡꓰ ꓐꓯ ꓕꓯ ꓡꓯꓼ ꓮ ꓣꓳ ꓕꓲ ꓛꓱꓽ ꓗꓪ ꓐꓯ ꓠꓬ ꓮ ꓡꓲ ꓐꓯ ꓠꓴ ꓪꓽ ꓠꓬ ꓮꓽ ꓘꓶꓻ ꓧꓹ ꓞꓳ ꓧꓹ ꓞꓳ ꓙꓲꓻ ꓥꓪ ꓦꓰꓽ ꓟꓶˍ ꓕꓯ ꓥꓪ ꓔꓯ ꓖꓶ ꓙꓽ ꓡꓳ꓾ ꓥꓪ ꓢꓲ ꓕꓯ ꓥꓪ ꓔꓯ ꓖꓶ ꓓꓳ ꓡꓳ꓾ ꓥꓪ ꓙꓬꓽ ꓡꓯꓽ ꓟꓴ ꓗꓹ ꓕꓯ ꓖꓶ ꓓꓳ ꓡꓳ꓿ ꓫꓵꓸ ꓙꓲꓽ ꓐꓯ ꓩꓴ ꓡ꓿ ꓕꓲ ꓜꓴꓽ ꓟ ꓓꓵꓽ ꓙ ꓟꓶ ꓒꓲꓹ ꓩꓴ ꓫꓵꓽ ꓮ ꓡꓳ ꓠꓴ ꓔꓯ ꓮ ꓕꓽ ꓥꓪ ꓠꓴꓽ ꓟꓳꓻ ꓠꓬꓲˍ ꓡ꓿ ꓬꓰ-ꓢꓴ ꓠꓬ ꓬꓲ ꓗꓴ ꓙꓳ ꓙꓳˍ ꓬꓲ ꓪꓰ ꓙꓳ ꓙꓳˍ ꓐꓰ ꓙꓳˍ ꓙꓵꓽ ꓠꓬꓲꓸ ꓕꓲ ꓗꓪ ꓠꓬꓲꓸ ꓔ ꓔꓬ ꓢꓲ ꓐꓯ ꓡ ꓫꓵꓽ ꓥ ꓥ ꓕꓯ ꓠꓴ ꓔꓯ ꓥꓪ ꓠꓴꓽ ꓟꓽ ꓟꓳꓻ ꓝꓳ ꓡꓯ꓿ ꓥꓪ ꓬꓲꓼ ꓥꓪ ꓠꓬꓲ ꓗꓳꓸ ꓡꓳ ꓗꓪ ꓬꓴ-ꓓꓰˍ ꓟ ꓔꓯ ꓬꓰ ꓙˍ ꓟ ꓠꓬ ꓥꓪ ꓔꓯ ꓬꓰ ꓙˍ ꓟ ꓥꓳ꓿ ꓟꓵꓽ ꓟꓽ ꓚꓰꓼ ꓕꓯ ꓡꓰ ꓙꓽ ꓖꓶ ꓔ ꓟ ꓠꓴ ꓢꓲ ꓒꓽ ꓗꓹ ꓛꓲ ꓓꓴ ꓗꓪ ꓓꓵꓽ ꓡꓯ꓿ ꓕꓲ ꓜꓴꓽ ꓟ ꓔꓯ ꓕꓲ ꓧꓪ ꓐꓯ꓾ ꓠꓴ ꓪꓽ ꓠꓬ ꓟꓽ ꓧ ꓟꓽ ꓧ ꓢꓴ ꓞꓳ ꓤ꓿ ꓥꓪ ꓔꓯ ꓠꓴ ꓪꓽ ꓟꓽ ꓫꓱꓸ ꓤ꓾ ꓥꓪ ꓐꓱ ꓓꓴꓽ ꓗꓪ ꓔꓬ ꓟꓽ ꓔꓱꓹ ꓠꓬꓲ ꓡ꓾ ꓥꓪ ꓢꓲꓹ ꓕꓯ ꓟꓽ ꓖꓶ ꓤ ꓡ꓿ ꓬꓲ ꓫꓵꓹ ꓙꓰ ꓐꓯ꓾ ꓥꓪ ꓠꓴꓽ ꓠꓴ ꓔꓯ ꓮ ꓕꓽ ꓟꓳꓻ ꓢꓲ ꓟꓽ ꓫꓱꓸ ꓤ ꓠꓬꓲ ꓥ ꓡ꓿ ꓥꓪ ꓬꓲꓼ ꓥꓪ ꓠꓬꓲ ꓗꓳꓸ ꓡꓳ ꓗꓪ ꓬꓴ-ꓓꓰ ꓕꓲ ꓣꓳ ꓟ ꓔꓯ ꓟꓽ ꓬꓰ ꓙˍ ꓟ ꓠꓬꓲ ꓥꓪ ꓔꓯ ꓟꓽ ꓬꓰ ꓙˍ ꓟ ꓥꓳ ꓐꓰ ꓐꓯ ꓖꓶ ꓡ꓿ ꓖꓳ ꓟ ꓔꓯ ꓟꓳꓸ ꓡꓳꓸ ꓠꓬ ꓕꓯ ꓕꓲ ꓠꓬꓲ ꓠꓬ ꓠꓬꓲꓸ ꓟꓲ ꓣꓳ ꓟꓲ ꓠꓯ ꓕꓱ ꓟ ꓠꓯꓸꓼ ꓗꓪ ꓠꓬ ꓫꓱꓸ ꓤ ꓡꓯꓽ ꓘꓳˍ ꓟ ꓟꓬꓱꓽ ꓥ ꓠꓬ ꓟꓴꓽ ꓗꓪ ꓒꓵꓽ ꓑ ꓐꓯˍ ꓟ ꓠꓬ ꓕꓱ ꓗꓪ ꓮꓽ ꓡꓳ ꓔꓲꓸˍ ꓟ ꓟꓽ ꓬꓲ ꓳꓸ ꓟ ꓥ ꓟꓲ ꓕꓲ ꓚꓱꓹ꓾ ꓶꓼ ꓓꓳ ꓫꓱꓹ ꓓꓳ ꓟꓲꓽ ꓗꓪ ꓔ ꓙˍ ꓟ ꓟꓲ ꓕꓲ ꓚꓱꓹ ꓥ ꓠꓬ ꓠꓻ ꓙꓳ ꓒꓬꓽ ꓙꓳ ꓢꓴ ꓔꓯ ꓬꓰ ꓙˍ ꓟ ꓥ ꓠꓬ ꓮ ꓡꓲ ꓟꓽ ꓠ ꓫꓸ ꓙꓵ ꓟꓽ ꓙꓵ ꓮ ꓡꓲ ꓗꓷ ꓟꓽ ꓠ ꓮꓽ ꓘꓶꓸ ꓫꓸ ꓚꓱꓸ ꓔ ꓢꓴ ꓔꓯ ꓚꓱꓹ ꓙˍ ꓟ ꓬꓰ ꓙˍ ꓟ ꓳꓸ ꓟ ꓠꓬ ꓠꓬꓲꓸ ꓗꓪ ꓢꓲ ꓒꓽ ꓡꓰ ꓣꓳ ꓐꓱ ꓶ ꓫꓬꓹ ꓔ ꓟ ꓬꓲ ꓚꓱꓹ ꓥ ꓐꓷ ꓐꓰ ꓢꓷ ꓪꓽ ꓓꓻ ꓡꓳ꓿ ꓟ-ꓕꓲ-ꓕꓳ ꓶ 10 ꓕꓱ 41 ꓝꓲꓸ ꓗꓪ ꓟꓷꓽ ꓠꓷꓹ ꓝꓸ ꓢꓴ ꓔꓯ ꓬꓰ ꓙˍ ꓟ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓟꓶˍ ꓡꓳ ꓐꓰ ꓐꓯˍ꓿ ꓮꓽ ꓠꓱ ꓗꓪ ꓠꓬ ꓟꓷꓽ ꓠꓷꓹ ꓝꓸ ꓢꓴ ꓥꓳ꓾ ꓠꓬꓲꓸ ꓟꓲ ꓠꓬ ꓟꓸ ꓒ ꓥꓳ꓿ ꓘꓴ ꓜꓲ ꓞꓳ ꓗꓪ ꓗꓪꓽ ꓫꓵꓽ ꓢꓴ꓾ ꓘꓴ ꓜꓲ ꓞꓳ ꓗꓪ ꓟꓸ ꓢꓴ ꓕꓲ ꓜꓴꓻ ꓟ ꓠꓬ ꓟꓷꓽ ꓠꓷꓹ ꓝꓸ ꓢꓴ꓾ ꓮꓸ ꓫꓵ ꓝꓸ ꓪꓴ-ꓢ ꓐꓯ ꓘꓶꓽ ꓟ ꓙꓽ ꓜꓲꓼ ꓡꓰ ꓠ ꓒꓶꓻ ꓟꓸ ꓖꓶ ꓢꓴ ꓟ ꓕꓲ ꓜꓴꓻ ꓟ ꓥꓳ꓿ ꓳꓸ ꓟ ꓔꓯ ꓬꓰ ꓙˍ ꓟ ꓥꓳ ꓐꓯ ꓠꓬ ꓳꓸ ꓟ ꓟꓶˍ ꓟ ꓡꓯꓼ ꓫꓴ ꓬꓲˍ ꓟꓲ ꓟꓶˍ ꓥꓳ꓿ ꓙꓵꓻ ꓫꓬꓹ ꓢꓴ ꓔꓯ ꓬꓰ ꓙˍ ꓠꓬ ꓙꓵꓻ ꓫꓬꓹ ꓢꓴ ꓟꓶˍ ꓟ ꓡꓯꓼ ꓫꓴ ꓬꓲˍ ꓟꓲ ꓟꓶˍ ꓥꓳ ꓐꓰ ꓬꓰ-ꓢꓴ ꓡꓰ ꓟꓸ ꓔ꓿ ꓖꓳ ꓡꓱ ꓥ ꓟ ꓑꓶꓸ ꓓꓴ ꓠꓬꓲꓸ ꓟꓲ ꓠꓴˍ ꓐꓰ ꓥꓪ ꓔꓯ ꓢꓯꓸ ꓔꓬ ꓝꓲˍ ꓟ ꓕꓱ ꓟ ꓠꓹ ꓟꓲ ꓠꓯ ꓗꓪ ꓢꓯꓸ ꓔꓬ ꓕꓯ ꓕꓲ ꓡꓰ ꓙꓲˍ ꓟ ꓟꓲꓽ ꓗꓪ ꓡꓯꓼ ꓡꓳ ꓠꓹ ꓟ ꓫꓱꓸ ꓤ ꓟꓲꓽ ꓓꓰꓽ ꓖꓶˍ ꓟ ꓟꓲꓽ ꓗꓪ ꓬꓰ ꓠꓹ ꓟ ꓐꓱ ꓣꓳ ꓔꓯ ꓢꓯꓸ ꓔꓬ ꓝꓸ ꓐꓷ ꓕꓱ ꓟ ꓠꓽ ꓠꓲ ꓬꓰ-ꓢꓴ ꓕꓴ ꓪꓽ ꓥ꓿ ꓠꓬꓲ ꓘꓶꓻ ꓕꓲ ꓘꓶ ꓠꓬꓲ ꓘꓶꓻ ꓕꓲ ꓘꓶꓻ ꓗꓪ ꓠꓬ ꓙ ꓣꓳ ꓠꓲꓹ ꓡꓰ ꓬꓲꓼ ꓤ ꓠꓬꓲ ꓤ ꓐꓰ ꓙ ꓡꓯꓽ ꓘꓳ꓾ ꓙ ꓣꓳ ꓟ ꓠꓲꓹ ꓟ ꓡꓰ ꓣꓱꓽ ꓙ ꓡꓯꓽ ꓘꓳ ꓐꓯˍ ꓟ ꓖꓶ ꓮꓽ ꓡꓳ ꓟ ꓑ ꓕꓲ ꓗꓪ ꓓꓰ ꓖꓼ ꓠꓽ ꓖꓼ ꓥꓳ꓿ ꓬꓰ-ꓢꓴ ꓡꓰ ꓕꓱ ꓡꓱ ꓐꓯ ꓡ ꓪ꓿ ꓬꓳ-ꓦ ꓕꓳ 13 ꓕꓱ 14 ꓝꓲ ꓠꓯꓸꓼ ꓗꓪ ꓐꓯˍ ꓕꓯ ꓠꓬ ꓬꓰ-ꓢꓴ ꓛꓲ ꓒꓯꓹ ꓞꓲꓽ ꓖꓶˍ ꓥ꓿ ꓛꓳꓽ ꓒꓯꓹ ꓐꓴ ꓠꓬ ꓮ ꓡꓲ ꓟ ꓡꓰ ꓠꓲ ꓬꓲ ꓗꓴ ꓙꓳ ꓙꓳ ꓪꓴꓽ ꓪꓴꓽ ꓠꓬꓲ ꓕꓱ ꓡꓱ ꓔꓬ ꓠꓬ ꓢꓲ ꓬꓲ ꓘꓪ ꓖꓴ ꓗꓪ ꓘꓪ ꓔꓬ ꓠꓬꓲ ꓕꓱ ꓡꓱ ꓔꓬ ꓠꓬ ꓟꓸ ꓒ ꓕꓲ ꓟ ꓟ ꓔꓴ ꓡ ꓢꓲ ꓠꓲ ꓢꓲ ꓒꓶꓽ ꓕꓲ ꓟ ꓣꓳ ꓓꓳ ꓡ ꓢꓲ ꓠꓲ ꓟꓶ ꓛ ꓕꓲ ꓟ ꓔꓯꓹ ꓡ ꓢꓲ ꓠꓲ ꓕꓲ ꓣꓳ ꓡꓰ ꓕꓲ ꓣꓳ ꓔꓯ ꓛꓲ ꓒꓯꓹ ꓞꓲꓽ ꓖ꓿ ꓮꓽ ꓟ ꓥ ꓟꓲ ꓪꓴꓽ ꓪꓴꓽ ꓠꓬꓲ ꓮꓸ ꓫꓵꓹ ꓟꓽ ꓐꓯ꓿ ꓖꓳ ꓗꓷ ꓞꓳ ꓒ ꓤ ꓕꓲ ꓟ ꓙꓳˍ ꓥ꓾ ꓒꓲ-ꓕꓱ ꓐꓯˍ ꓟ ꓕꓲ ꓟ ꓙꓳ ꓐꓷ꓿ ꓒꓲ-ꓕꓱ ꓐꓯˍ ꓟ ꓠꓬ ꓠꓯ ꓠꓴ ꓠꓽ ꓥꓪ ꓠꓴꓽ ꓢꓲ ꓠꓴ ꓔꓯ ꓞꓲ ꓖꓶ ꓠ ꓗꓹ ꓟ ꓞꓲ ꓖꓶ ꓚꓳꓹˍ ꓟ ꓠꓬ ꓠꓴ ꓢꓲ ꓥꓪ ꓠꓴꓽ ꓔꓯ ꓞꓲ ꓖꓶˍ ꓟ ꓬꓲ ꓖ ꓡꓰ ꓟꓽ ꓥ꓿ ꓟꓽ ꓬꓲ ꓕꓲ ꓞꓲ ꓟꓽ ꓞꓲ ꓝꓲ ꓠꓴ ꓔꓯ ꓥꓪ ꓛꓲ ꓒꓯꓹ ꓫꓱꓹ ꓡꓰ ꓟꓽ ꓫꓱꓹ ꓝꓲ꓿ ꓒꓲ-ꓕꓱ ꓕꓱ ꓡꓱ ꓐꓯˍ ꓪ꓿ ꓬꓰ-ꓢꓴ ꓐꓯˍ ꓠꓬ ꓡꓰ ꓐꓯˍ꓾ ꓒꓲ-ꓕꓱ꓾ ꓠꓴ ꓥ ꓔꓯ ꓚꓵ ꓚꓵ ꓟꓽ ꓞꓲ ꓝꓲˍ ꓠꓬ ꓠꓴ ꓐꓰ ꓥꓪ ꓠꓬ ꓮꓸ ꓫꓵ ꓙ ꓡꓯꓽ ꓘꓳ ꓓꓴ ꓟꓽ ꓙꓳ꓾ ꓗꓴꓸ ꓙꓲꓽ ꓟꓽ ꓙꓳ ꓐꓯˍ꓿ ꓪꓴꓸ ꓔ ꓒꓲ-ꓕꓱ ꓝꓲ ꓡꓰꓳ꓿ ꓝꓲ ꓡꓰ ꓕꓯ ꓠꓬ ꓪꓴꓸ ꓜꓲꓻ ꓚꓳ ꓛꓲ ꓒꓯꓹ ꓑ ꓛꓲ ꓒꓬꓼ ꓞꓲ ꓖꓶ ꓡꓯ ꓐꓰ ꓕꓱ ꓡꓱ ꓐꓯ ꓩꓴ ꓡꓺꓳ꓿ ꓪꓴꓸ ꓕꓯ ꓬꓰ-ꓢꓴ ꓠꓲ ꓪꓴꓸ ꓡꓰ ꓞꓲꓽˍ ꓟ ꓠꓬ ꓕꓲ ꓫꓵꓹ ꓟꓲ ꓡꓰ ꓟꓽ ꓓ ꓟ ꓔꓯ ꓐꓬꓱꓽ ꓬꓰ ꓟꓸ ꓔ ꓪꓳ ꓫꓬꓼ ꓠꓯ ꓥ꓿ ꓠꓴ ꓪꓽ ꓥ ꓟꓲ ꓟꓲ ꓠꓯ ꓗꓪ ꓢꓯꓸ ꓔꓬ ꓕꓯ ꓕꓲ ꓣꓳ ꓛꓳꓽ ꓕꓲ ꓣꓳ ꓛꓲ ꓒꓯꓹ ꓞꓲꓽ ꓖꓶ ꓡꓯꓽ ꓘꓳ ꓕꓱ ꓡꓱ ꓐꓯ ꓩꓴ ꓡ ꓪ꓿ ꓛꓲ ꓒꓯꓹ ꓞꓲꓽ ꓖꓶ ꓐꓯˍ ꓟ ꓠꓬ ꓵˍ ꓟ ꓙ ꓣꓳꓽˍ ꓟ ꓠꓲꓹ ꓟ꓾ ꓠꓴ ꓠꓯꓸꓼ ꓗꓪ ꓥꓪ ꓠꓯꓸꓼ ꓗꓪ ꓵˍ ꓟ ꓙ ꓣꓳꓽˍ ꓟ ꓠꓲꓹ ꓟ ꓗꓪ ꓐꓰ ꓛꓳꓽ ꓒꓯꓹ ꓐꓰ ꓫꓴꓹ ꓡꓯꓽ ꓘꓳ꓾ ꓧꓳꓹ ꓡꓯꓽ ꓘꓳ꓾ ꓪꓽ ꓡꓯꓽ ꓘꓳ ꓐꓯˍ ꓟ ꓬꓲ ꓟꓸ ꓟꓲꓽ ꓥ꓿ ꓙ ꓣꓳꓽˍ ꓟ ꓠꓬ ꓠꓲꓹ ꓟ ꓠꓴꓽˍ ꓟ ꓟꓲ ꓐꓯ ꓜꓰꓽˍ ꓥ꓿ ꓠꓲꓹ ꓟ ꓠꓴꓽˍ ꓟ꓾ ꓠꓲꓹ ꓟ ꓫꓵꓸˍ ꓟ ꓮꓽ ꓙꓵ ꓡꓱꓸ ꓠꓬ ꓙ ꓣꓳꓽˍ ꓟ꓾ ꓟꓽ ꓒꓴꓽ ꓗꓰꓽˍ ꓟ꓾ ꓟꓽ ꓘꓶꓽ ꓘꓹ ꓟ꓾ ꓟꓬꓱ ꓓꓳꓽ ꓟꓽ ꓧꓪꓸ ꓟ ꓮꓽ ꓙꓵ ꓠꓬ ꓙ ꓣꓳꓽˍ ꓟ ꓠꓲꓹ ꓟ ꓥꓳ꓿ ꓥ ꓡꓳ꓿ ꓬꓰ-ꓢꓴ ꓠꓬ ꓟꓲ ꓠꓯ ꓞꓳ ꓤ ꓛꓲ ꓒꓯꓹ ꓞꓲꓽ ꓗꓪ ꓛꓲ ꓔꓯ ꓐꓬꓱꓽ ꓬꓰ ꓟꓳꓸ ꓗꓷꓳ꓿ ꓠꓬꓲꓸ ꓟꓲ ꓬꓲ ꓤ ꓬꓲ ꓠꓵ ꓔꓯ ꓥ ꓟꓲ ꓕꓱ ꓡꓱ ꓐꓰ ꓠꓲꓹ ꓘꓳꓼ ꓟꓬ ꓘꓳꓼ ꓡꓯꓽ ꓘꓳ꓾ ꓕꓲ ꓠꓲꓹ ꓕꓲ ꓪꓽ ꓧꓳꓹ ꓑ ꓡꓯꓽ ꓘꓳ꓾ ꓜꓳꓽ ꓡꓯꓽ ꓘꓳ꓾ ꓪꓽ ꓡꓯꓽ ꓘꓳ꓾ ꓠꓴ ꓔꓯ ꓖꓶ ꓥꓪ ꓒꓵꓽ꓾ ꓥꓪ ꓔꓯ ꓖꓶ ꓠꓴ ꓒꓵꓽ ꓢꓲ ꓠꓲ ꓪꓴ-ꓢ ꓠꓵ ꓠꓲꓹ ꓗꓪ ꓐꓰ ꓒꓵꓽ ꓡꓯꓽ ꓘꓳ ꓐꓯˍ ꓟ ꓬꓲ ꓟꓸ ꓟꓲ꓾ ꓕꓲ ꓠꓲꓹ ꓕꓲ ꓪꓽ ꓬꓲꓼ ꓐꓯˍ ꓟ ꓬꓲ ꓟꓸ ꓟꓲ ꓣꓳ ꓔꓯˍ ꓟꓲ ꓕꓱ ꓡꓱ ꓐꓯ ꓖꓶ ꓡ ꓐꓷ꓿ ꓒꓲ-ꓡꓲ-ꓒꓲ ꓕꓳ ꓶ 2 ꓕꓱ 3 ꓝꓲꓸ ꓗꓪ ꓠꓬ ꓚꓲ ꓛꓬ ꓕꓯꓽ ꓢꓲ ꓢꓴ ꓔꓯ ꓪ ꓜꓲ ꓒꓵꓽˍ ꓟ ꓚꓬꓹ ꓐꓰ ꓣꓳ ꓔꓯ ꓕꓱ ꓡꓱ ꓐꓳ ꓖꓶ ꓡ꓿ ꓕꓲ ꓧꓪꓹ ꓕꓲ ꓧꓪꓹ ꓓꓵꓽ ꓙ ꓠꓬꓹ ꓕꓯ ꓣꓳ ꓗꓳ ꓡꓳ ꓗꓪ ꓥ ꓟꓲ ꓓꓻ ꓒ ꓢꓷꓸ ꓒ ꓘꓶꓸ ꓙꓳˍ ꓥ꓿ ꓓꓻ ꓑ ꓢꓷꓸ ꓐꓽ ꓐꓯˍ ꓟ ꓠꓬ ꓥꓳꓽ ꓫꓵꓽ ꓥꓳꓽ ꓙꓰ ꓥꓪꓽ ꓛꓳꓽ ꓥꓳꓽ ꓛꓲ ꓕꓱ ꓗꓳꓸ ꓔꓳꓸ ꓫꓵꓽ ꓟꓸ ꓟꓲꓽ ꓖꓶ ꓮꓽ ꓘꓶꓹ ꓢꓳ ꓔꓳꓸ ꓫꓵꓽ ꓙꓳˍ꓿ ꓖꓳ ꓡꓱ ꓥ ꓟꓲ ꓟꓽ ꓢꓳ ꓔ ꓟ ꓦ ꓐ ꓠꓬꓲꓽ ꓢ ꓟ ꓢꓴ ꓠꓲ ꓕꓱ ꓡꓱ ꓟꓸ ꓟꓲꓽ ꓟꓸ ꓡ ꓖꓶ ꓠꓲ ꓕꓲ ꓠ ꓠꓹ ꓢꓯꓼ ꓙꓳˍ ꓟ ꓠꓬ ꓠ ꓠꓹ ꓠꓲꓹ ꓫꓵˍ ꓟ ꓠꓬ ꓮꓸ ꓫꓵ ꓪꓴꓸ ꓠꓬꓲ ꓙ ꓣꓳꓽˍ ꓟ ꓠꓲꓹ ꓟ ꓗꓪ ꓐꓰ ꓒꓵꓽ ꓡꓯꓽ ꓘꓳˍ ꓟ ꓗꓪ ꓐꓰ ꓠ ꓠꓹ ꓐ ꓡ ꓟ ꓕꓱ ꓟ ꓥꓳ ꓡꓯ꓿ ꓕꓲ ꓓꓴ ꓥꓪ ꓡ ꓡꓲ ꓘꓳꓼ ꓛꓲ ꓢꓳ ꓔ ꓡꓯ ꓠꓴ ꓬꓯꓼ ꓦ ꓐ ꓢ ꓟ ꓢꓳ ꓔ ꓫꓵꓽ ꓬꓲ ꓐꓯ ꓢꓲ ꓠꓲ ꓖꓳ ꓤ ꓠ ꓠꓹ ꓢꓯꓼ ꓟꓽ ꓙꓳˍ ꓟ ꓳꓸ ꓟ ꓠꓬ ꓘꓶꓽ ꓘꓹ ꓠꓲꓹ ꓘꓹ ꓟ ꓚꓲ ꓛꓬ ꓕꓯꓽ ꓢꓲ ꓢꓴ ꓔꓯ ꓪ ꓜꓲ ꓒꓵꓽˍ ꓟ ꓚꓬꓹ ꓠꓲꓹ ꓟꓽ ꓫꓸ ꓟ ꓠꓲꓹ ꓟ ꓕꓱ ꓗꓹ ꓬꓰ-ꓢꓴ ꓟꓸ ꓟ ꓠꓬ ꓬꓰ-ꓢꓴ ꓠꓬ ꓪꓴ-ꓢ ꓤ ꓥ꓿ ꓣꓳ ꓐꓱ ꓶ ꓫꓵꓻ ꓙ ꓢꓴ ꓪꓴ-ꓢ ꓤ꓾ ꓪꓴ-ꓢ ꓤ ꓥ ꓟꓲ ꓬꓲ ꓠꓲ ꓚꓰꓼ ꓔ ꓟ ꓡ ꓞꓳ ꓐꓰ ꓙ ꓣꓳ ꓢꓲ ꓠꓲ ꓵ ꓓꓰ ꓡꓰˍ ꓟ ꓟꓲꓽ ꓗꓪ ꓣꓱꓽ ꓩꓴ ꓡ ꓕꓯ ꓠꓬꓲꓸ ꓟꓲ ꓣꓳ ꓥ ꓟꓲ ꓬꓲꓼ ꓤ ꓠꓬꓲ ꓤ ꓐꓴ ꓕꓲ ꓣꓳ ꓛꓳꓽ ꓕꓲ ꓣꓳ ꓠꓬ ꓒꓵꓽ ꓡꓯꓽ ꓘꓳ ꓢꓲ ꓠꓲ ꓢꓷꓸ ꓢꓴ ꓟꓽ ꓢꓷꓸ ꓢꓴ ꓟꓲ ꓠꓯ ꓕꓱ ꓟ ꓠꓯꓸꓼ ꓗꓪ ꓠꓬ ꓓꓻ ꓢꓴ ꓟꓽ ꓓꓻ ꓢꓴ ꓮꓸ ꓫꓵ ꓥ ꓟꓲ ꓐꓲ ꓓꓻ ꓖꓴˍ ꓥꓳ꓿ ꓖꓳ ꓡꓱ ꓥ ꓟꓲ ꓬꓰ-ꓢꓴ ꓬꓲ ꓫꓵꓽ ꓗꓪ ꓐꓰ ꓪꓴꓻ ꓟꓶ ꓡꓰˍ ꓟ ꓠꓬ ꓠꓴ ꓖꓶ ꓬꓰ-ꓢꓴ ꓖꓳ ꓓꓱ ꓗꓪ ꓟ ꓡꓯꓼ ꓗꓸ ꓕꓲ ꓟ ꓥ꓿ ꓣꓳ ꓖꓳ ꓓꓱ ꓡꓯꓼ ꓗꓸ ꓗꓪ ꓣꓳ ꓓꓵꓽ ꓙ ꓠꓬꓲ ꓕꓯ ꓛꓲ ꓒꓯꓹ ꓗꓪ ꓛꓲ ꓫꓸ ꓠꓬꓲ ꓐꓯˍ ꓟ ꓛꓲ ꓠꓲ ꓗꓶꓸ ꓔꓶꓸ ꓐꓲ ꓐꓲ ꓕꓲ ꓟ ꓟ ꓕꓱ ꓟ ꓫꓵꓽ ꓖꓶ ꓣꓱꓽ ꓟꓽ ꓬꓯꓼ ꓐꓯ ꓢꓲ ꓠꓲ ꓕꓱ ꓟ ꓠꓽ ꓠꓲ ꓮ ꓡꓲ ꓗ ꓟ ꓗꓷ ꓖꓶ ꓥꓳ ꓓꓶ ꓓꓶ ꓩꓴ ꓖꓶ ꓥꓳ ꓐꓯ ꓢꓴ ꓠꓽ ꓡꓰ ꓟ ꓡꓰ ꓟꓽ ꓙꓳ꓿ ꓛꓲ ꓢꓱꓽ ꓕꓲ ꓟ ꓡꓰ ꓣꓱꓽ ꓬꓯꓼ ꓢꓲ ꓥ꓿ ꓛꓲ ꓪꓴꓽ ꓗꓪ ꓟꓯꓹ ꓟꓵ ꓣꓳˍ ꓟ ꓥ ꓬꓲ ꓟꓵ ꓤ ꓣꓳˍ ꓟ ꓡꓰ ꓠꓲ ꓣꓱꓽ ꓬꓯꓼ ꓢꓲ ꓥ꓿ ꓪꓴꓸ ꓡꓰ ꓔꓳꓸ ꓬꓰ ꓠꓬ ꓬꓰ-ꓢꓴ ꓠꓬ ꓣꓳ ꓓꓵ ꓬꓲ-ꓩꓴ-ꓢꓳ ꓕꓳ ꓶ 5 ꓕꓱ 23 ꓝꓲꓸ ꓗꓪ ꓠꓬ ꓣꓳ ꓓꓵ ꓥꓳ꓿ ꓬꓲ ꓖꓳ ꓓꓱ ꓗꓪ ꓠꓳꓽ ꓞꓹ ꓟ ꓡꓯꓼ ꓗꓸ ꓠꓬ ꓮ ꓡꓲ ꓕꓲ ꓗꓸ ꓥ ꓟꓲ ꓬꓰ-ꓢꓴ ꓖꓳ ꓓꓱ ꓗꓪ ꓠꓳꓽ ꓞꓹ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓬ ꓢꓷꓸ ꓢꓴ ꓟꓽ ꓢꓷꓸ ꓢꓴ ꓤ ꓟꓶ ꓤ ꓞꓳ ꓑꓸ ꓤ ꓮ ꓡꓲ ꓕꓲ ꓣꓳ ꓥ ꓟꓲ ꓬꓰ-ꓢꓴ ꓫꓵꓽ ꓗꓪ ꓐꓰ ꓪꓴꓻ ꓟꓶ ꓡꓰ ꓢꓲ ꓠꓲ ꓝꓸ ꓡꓰˍ ꓟ ꓖꓳ ꓓꓱ ꓠꓽ ꓠꓴ ꓡꓰ ꓙ ꓣꓳ ꓥ ꓡꓰ ꓙ ꓡꓳ꓿ ꓠꓴ ꓔꓯ ꓡꓰ ꓥ ꓒꓵꓽ ꓥꓪ ꓔꓯ ꓡꓰ ꓠꓴ ꓒꓵꓽ ꓢꓲ ꓕꓲ ꓡꓰ ꓕꓲ ꓠꓲꓹ ꓕꓲ ꓪꓽ ꓜꓳꓽ ꓡꓯꓽ ꓘꓳˍ ꓟ ꓟꓴꓽ ꓗꓪ ꓦꓰꓼ ꓗꓪ ꓠꓬ ꓕꓲ ꓘꓳ ꓡꓱ ꓕꓳ ꓕꓳ ꓶ 13 ꓕꓱ 8 ꓝꓲꓸ ꓗꓪ ꓠꓬ ꓢꓷꓸ ꓠꓲꓹ ꓣꓱꓽ ꓟꓽ ꓬꓯꓼ ꓥꓳꓽ ꓫꓵꓽ ꓥꓳꓽ ꓙꓲꓽ ꓠꓽ ꓡꓰˍ ꓥꓳ꓿ ꓮꓸ ꓫꓵˍ ꓟꓲ ꓟꓷꓽ ꓠꓷꓹ ꓝꓸ ꓟ ꓟꓲ ꓖꓴ ꓡꓰˍ ꓥꓳ꓿ ꓠꓵꓻ ꓠꓲꓹ ꓠꓽ ꓮ ꓕꓯˍ ꓟꓲ ꓟꓽ ꓡꓳ ꓬꓰ ꓐꓯ ꓕꓽ ꓕꓱ ꓡꓱ ꓝꓸ ꓡꓯꓽ ꓘꓳ ꓙ ꓣꓳꓽ ꓐ ꓡ ꓟ ꓠꓬ ꓠꓵꓻ ꓠꓲꓹ ꓠꓵꓻ ꓠꓲꓹ ꓗꓪ ꓐꓰ ꓠꓬꓲꓸ ꓟꓲ ꓪꓴ-ꓢ ꓗꓴꓷꓼ ꓠꓯꓸꓼ ꓗꓪ ꓠꓬ ꓠꓵꓻ ꓠꓲꓹ ꓗꓪ ꓐꓰ ꓣꓳ ꓠꓬ ꓙ ꓣꓳꓽˍ ꓟ ꓠꓲꓹ ꓟ ꓡꓰ ꓚꓲ ꓛꓬ ꓕꓯꓽ ꓢꓲ ꓗꓪ ꓢꓴ ꓔꓯ ꓪ ꓜꓲ ꓒꓵꓽˍ ꓟ ꓚꓬꓹ ꓢꓲ ꓠꓬꓲ ꓕꓱ ꓡꓱ ꓐꓰ ꓪꓴꓸ ꓡꓰ ꓚꓬꓹ ꓩꓴ ꓡ ꓕꓯ ꓮ ꓡꓲ ꓟ ꓡꓰ ꓗꓹ ꓫꓵꓽ ꓡ ꓪ꓿ ꓪꓴꓸ ꓡꓰ ꓢꓴ ꓔꓯ ꓒꓵꓽˍ ꓟ ꓠꓲꓹ ꓟ ꓙꓳˍ ꓕꓯ ꓬꓲ ꓢꓴ ꓔꓯ ꓮ ꓔꓯ ꓟꓽ ꓒꓵꓽˍ ꓟ ꓠꓲꓹ ꓟ ꓙꓳ ꓡ ꓕꓯ ꓠꓲ ꓠꓴ ꓔꓯ ꓡꓰ ꓥ ꓔꓯ ꓤ ꓠꓲꓹ ꓟ ꓟ ꓔꓯ ꓗꓷ ꓶ ꓡꓰ ꓓꓴ ꓗꓷ ꓞꓹ ꓓꓴ ꓒꓬꓱꓼ ꓡ꓿ ꓖꓳ ꓡꓱ ꓠꓬꓲ ꓵ ꓟꓽ ꓐꓲ ꓙ ꓣꓳ ꓟ ꓡ ꓞꓳ ꓔꓯ ꓠꓽ 1 ꓒꓲ-ꓕꓱ ꯊꓳ 5 ꓕꓱ 5 ꓝꓲꓸ ꓗꓪ ꓪꓴ-ꓢ ꓠꓽ ꓠꓲꓹ ꓘꓹ ꓢꓴ ꓔꓯ ꓔꓳꓹ ꓢꓲ ꓠꓬꓲ ꓙ ꓣꓳ ꓢꓴ ꓔꓯ ꓛꓵꓽ ꓔꓴ ꓩ ꓥꓳ ꓙꓳ꓿ ꓖꓳ ꓡꓱ ꓥ ꓟ ꓑꓶꓸ ꓓꓴ ꓣꓳ ꓔꓯ ꓪꓴ-ꓢ ꓡꓰ ꓛꓵꓽ ꓔꓴ ꓒꓵꓽ ꓠꓹ ꓟ ꓐꓱ ꓶ ꓠꓬ ꓮ ꓡꓲ ꓕꓲ ꓣꓳ ꓥ ꓟꓲ ꓪꓴ-ꓢ ꓠꓯꓸꓼ ꓗꓪ ꓠꓬ ꓵ ꓟ ꓠꓲꓹ ꓟ ꓮꓽ ꓘꓶꓸ ꓣꓱꓽ ꓬꓯꓼ ꓐꓷ ꓐꓰ ꓕꓱ ꓡꓱ ꓢꓷꓸ ꓟꓶ ꓓꓻ ꓡꓳ꓿ ꓣꓳ-ꓟ ꓕꓳ ꓶ 13 ꓕꓱ 8 ꓝꓲꓸ ꓠꓯꓸꓼ ꓗꓪ ꓐꓯ ꓖꓶ ꓡ ꓕꓯ ꓠꓲꓹ ꓠꓵ ꓡꓯꓽ ꓘꓳˍ ꓟ ꓡꓰ ꓟꓽ ꓥ ꓠꓬ ꓮꓽ ꓟ ꓥ ꓟꓲ ꓮꓸ ꓫꓵ ꓶꓻ ꓡꓯꓼ ꓕꓽ ꓐꓵ ꓙꓳ꓿ ꓠꓲꓹ ꓠꓵ ꓡꓯꓽ ꓘꓳˍ ꓟ ꓶꓻ ꓡꓯꓼ ꓐꓵ ꓐꓯˍ ꓟ ꓠꓬ ꓠꓴ ꓥꓪ ꓔꓯ ꓮꓽ ꓘꓶꓸ ꓠꓲꓹ ꓜꓳˍ ꓪꓴꓸ ꓖꓶ ꓥꓪ ꓠꓴ ꓔꓯ ꓠꓲꓹ ꓠꓵˍ ꓠꓴ ꓠꓲꓹ ꓜꓳˍ ꓟ ꓔꓯ ꓥꓪ ꓔꓯ ꓟꓽ ꓚꓵ ꓔ ꓐꓯˍ ꓟ ꓬꓲ ꓟꓸ ꓟꓲ ꓥ꓿ ꓥꓪ ꓠꓴ ꓥꓪ ꓔꓯ ꓠꓬꓲ ꓐꓴˍ ꓖꓶ ꓠꓲꓹ ꓜꓳˍ ꓖꓶ ꓟꓽ ꓧꓶˍ ꓖꓶ ꓥꓪ ꓪꓴꓸ ꓟ ꓔꓯ ꓟꓽ ꓚꓵ ꓔ꓿ ꓥꓪ ꓠꓽ ꓠꓴ ꓔꓯ ꓧꓶˍ ꓥ꓾ ꓥꓪ ꓠꓴ ꓔꓯ ꓠꓲꓹ ꓠꓵˍ ꓥ꓿ ꓪꓴꓸ ꓟ ꓠꓬ ꓬꓲ ꓠꓽ ꓣꓳ ꓔꓯ ꓠꓲꓹ ꓜꓳˍ ꓣꓳ ꓠꓽ ꓠꓵ ꓠꓲꓹ ꓗꓪ ꓐꓰ ꓪꓴꓸ ꓕꓽ ꓐꓵ ꓞꓹ ꓥꓳ ꓡꓯ ꓥ꓿ ꓠꓵ ꓠꓲꓹ ꓟ ꓐꓵ ꓣꓳ ꓡꓯ꓿ ꓖꓳ ꓡꓱ ꓠꓬꓲ ꓣꓳ-ꓟ ꓕꓳ 13 ꓕꓱ 8 ꓝꓲꓸ ꓠꓯꓸꓼ ꓗꓪ ꓠꓬ ꓠꓵ ꓠꓲꓹ ꓡꓰ ꓐꓵ ꓞꓹ꓿ ꓪꓴꓸ ꓟ ꓠꓬ ꓪꓴ-ꓢ ꓤ ꓠꓱ ꓬꓲ ꓒꓲꓽ ꓞꓲ ꓬꓲ ꓫꓱꓹ ꓙꓳ ꓠ ꓗꓹ ꓟ ꓥ ꓐꓷ ꓐꓰ ꓕꓱ ꓟ ꓠꓬꓲ ꓘꓶꓽ ꓠꓬ ꓕꓲ ꓗꓪ ꓥ꓿ ꓢ ꓘꓶꓽ ꓕꓲ ꓘꓶꓽ꓾ ꓢ ꓘꓶꓽ ꓕꓲ ꓘꓶꓽ ꓠꓬ ꓟ-ꓕꓲ ꓕꓳ ꓶ 18 ꓕꓱ 21、22 ꓝꓲꓸ ꓗꓪ ꓐꓳ ꓔ ꓟ ꓠꓬ ꓮꓽ ꓢꓳ ꓐꓯ ꓢꓲ ꓟ ꓞꓳ ꓟꓳꓽ ꓒ ꓟ ꓒꓲ-ꓕꓱ ꓐꓯˍ ꓟ ꓠꓬ ꓟꓷꓽ ꓠꓷꓹ ꓮꓽ ꓘꓶꓸ ꓟꓬꓽ ꓥ꓿ ꓮꓽ ꓟ ꓑꓶꓽ ꓧꓪꓹ ꓟꓽ ꓛꓱꓽ ꓖꓶ ꓬꓲ ꓛꓱꓽ ꓥ꓾ ꓮꓽ ꓟ ꓟꓽ ꓐꓯ ꓖꓶ ꓬꓲ ꓐꓯ ꓥ꓿ ꓬꓰ-ꓢꓴ ꓠꓲ ꓖꓼ ꓖꓶˍ ꓟ ꓟꓸ ꓟꓲ ꓟꓸ ꓓꓳ ꓡ ꓕꓯ ꓒꓲ-ꓕꓱ ꓦꓰꓼ ꓔꓳ ꓡ ꓪ꓿ ꓟꓸ ꓒꓳ ꓥꓪ ꓕꓲ ꓘꓶꓽ ꓕꓱ ꓥꓪ ꓠꓴꓽ ꓥꓪ ꓬꓲꓼ ꓥꓪ ꓠꓬꓲ ꓥꓪ ꓠꓴꓽ ꓔꓯ ꓛꓬ ꓡ ꓕꓯ ꓕꓲ ꓠꓬꓲ ꓟ ꓠꓯꓸꓼ ꓗꓪ ꓫꓵꓽ ꓧꓪꓹ ꓖꓼ ꓖꓶˍ ꓠꓬ ꓓꓻ ꓡ ꓟꓽ ꓓ ꓡ꓿ ꓒꓲ-ꓕꓱ ꓠꓲ ꓕꓱ ꓡꓱ ꓐꓯ ꓩꓴ ꓡꓺꓳ꓿ ꓬꓰ-ꓢꓴ ꓐꓯˍ ꓟ ꓡꓰ ꓐꓯˍ꓾ ꓒꓲ-ꓕꓱ ꓥꓪ ꓠꓴ ꓔꓯ ꓐꓯ ꓖꓶˍ ꓠꓲ ꓫꓵꓽ ꓧꓪꓹ ꓡꓰ ꓟꓽ ꓥ꓿ ꓫꓵꓽ ꓧꓪꓹ ꓟ 70 ꓧꓪꓹ ꓖꓼ ꓖꓶ꓾ ꓫꓵꓽ ꓧꓪꓹ ꓟ 70 ꓧꓪꓹ ꓖꓼ ꓖꓶ ꓐꓯˍ ꓟ ꓠꓬ ꓕꓲ ꓜꓶꓻ ꓡꓱꓸꓼ ꓖꓼ ꓖꓶ ꓥ ꓠꓬ ꓡꓳꓹ ꓬꓲ ꓗꓪ ꓛꓲ ꓖꓼ ꓖꓶ ꓐꓯˍ ꓟ ꓬꓲ ꓟꓸ ꓟꓲ ꓕꓱ ꓡꓱ ꓕꓱ ꓞꓹ ꓟ ꓥ ꓪ꓿ ꓮ ꓕꓯˍ ꓟꓲ ꓖꓼ ꓖꓶ ꓕꓱ ꓟ ꓠꓬ ꓪꓴ-ꓢ ꓤ ꓠꓱ ꓬꓲꓻ ꓒꓬꓸ ꓟ ꓬꓲꓻ ꓙꓲꓽ ꓙꓳˍ ꓟ ꓬꓰ-ꓢꓴ ꓕꓴ ꓪ꓿ ꓮꓽ ꓢꓳ ꓟꓸ ꓟꓲ ꓚ ꓒ ꓕꓳ ꓶ ꓗꓪ ꓪꓴ-ꓢ ꓬꓲ ꓕꓴ ꓪ ꓔꓯ ꓛꓳˍ ꓟ ꓕꓱ ꓟ ꓥ ꓙꓳ ꓡꓳꓹ ꓬꓰˍ ꓟ ꓕꓲ ꓘꓶꓽ ꓠꓬ ꓬꓰ-ꓢꓴ ꓕꓴ ꓪ ꓠꓬ ꓖꓼ ꓖꓶ ꓠꓲꓹ ꓟ ꓕꓽ ꓗꓷ ꓧꓳ꓾ ꓠꓲꓹ ꓟ ꓕꓽ ꓠꓯ꓿ ꓬꓰ-ꓢꓴ ꓡꓰ ꓪꓽ ꓘꓴ ꓟꓸ ꓖꓶ ꓡ ꓕꓯ ꓬꓰ-ꓢꓴ ꓪꓽ ꓘꓴ ꓟꓸ ꓖꓶˍ ꓟ ꓗꓪ ꓟ-ꓕꓲ ꓕꓳ ꓶ 6 ꓕꓱ 12 ꓝꓲꓸ ꓗꓪ ꓥꓪ ꓠꓴꓽ ꓔꓯ ꓛꓬ ꓡ ꓢꓴ ꓔꓯ ꓥꓪ ꓠꓴꓽ ꓖꓼ ꓖꓶˍ ꓟ ꓡꓰ ꓐꓰ ꓠꓴ ꓡꓰ ꓥꓪ ꓠꓴꓽ ꓛꓬ ꓗꓷ ꓟ ꓖꓼ ꓖꓶ ꓡꓯ ꓕꓱ ꓡꓱ ꓘꓴ꓿ ꓝꓮꓲ ꓠꓬ 14 ꓝꓲꓸ ꓗꓪ ꓐꓯ ꓕꓯ ꓠꓬ ꓟꓲ ꓠꓯ ꓗꓪ ꓠꓴ ꓬꓲꓼ ꓠꓴ ꓠꓬꓲ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓠꓴ ꓪꓽ ꓛꓬ ꓗꓷ ꓟ ꓟꓽ ꓖꓼ ꓖꓶ ꓡ ꓐꓯ ꓕꓽ ꓐꓯ ꓘꓶꓽ ꓟ ꓠꓬ ꓮꓽ ꓘꓶꓸ ꓪꓴꓽ ꓫꓵꓽ ꓥ꓿ ꓣꓳ ꓬꓲꓼ ꓣꓳ ꓠꓬꓲ ꓔꓯ ꓠꓲꓹ ꓟ ꓗꓷ ꓢꓲ ꓟꓽ ꓖꓼ ꓖꓶ ꓟ ꓙꓳˍ ꓢꓲ ꓠꓲ ꓡꓱꓼ ꓙꓳ ꓔꓵꓸ ꓥꓳ ꓐꓯ ꓠꓬ ꓟꓴꓽ ꓗꓪ ꓛꓲ ꓓꓴ ꓬꓲ ꓐꓵꓽ ꓞꓲ ꓠꓵ ꓟꓽ ꓓ ꓟꓽ ꓞꓲ ꓠꓵ꓿ ꓮꓸ ꓫꓵ ꓪꓴꓸ ꓠꓬꓲ ꓠꓴ ꓟꓽ ꓖꓼ ꓖꓶ ꓕꓽ ꓟꓴꓽ ꓗꓪ ꓗꓪ ꓟ ꓥꓪ ꓐꓹ ꓐ ꓟꓽ ꓖꓼ ꓖꓶ ꓡ ꓐꓯ ꓟꓽ ꓖꓼ ꓖꓶ ꓡ ꓕꓽ ꓠꓬꓲ ꓝꓴꓲ ꓙꓳˍ ꓥꓳ ꓡꓰ ꓥ꓿ ꓝꓴꓲ ꓙꓳ ꓕꓽ ꓡꓰ ꓢꓲ ꓠꓬꓲ ꓑꓲ ꓓ ꓢꓲ ꓕꓱ ꓟ ꓟꓲ ꓮꓽ ꓘꓶꓸ ꓙꓲ ꓣꓳ ꓓꓴ ꓧꓪꓸ ꓛꓲ ꓓꓴ ꓓꓽ ꓟ ꓬꓰ-ꓢꓴ ꓐꓯ ꓘꓶ ꓠꓬ ꓪꓽ ꓗꓪ ꓟꓲ ꓠꓯ ꓗꓪ ꓠꓴ ꓬꓲꓼ ꓠꓴ ꓠꓬꓲ ꓠꓴ ꓪꓽ ꓔꓯ ꓛꓬ ꓞꓹ ꓥꓳꓽ ꓞꓹ ꓢꓲ ꓠꓲ ꓠꓲꓹ ꓟ ꓗꓷ ꓢꓲ ꓠꓲ ꓠꓲꓹ ꓟ ꓟꓯꓻ ꓟꓬꓱ ꓟꓽ ꓖꓼ ꓖꓶˍ ꓥꓳ ꓐꓯ ꓠꓬ ꓟꓴꓽ ꓗꓪ ꓗꓪ ꓟ ꓥꓪ ꓐꓹ ꓐ ꓟꓲ ꓠꓴ ꓪꓽ ꓔꓯ ꓟꓽ ꓖꓼ ꓖꓶ ꓡ ꓐꓰ ꓬꓲ ꓓꓽ ꓟ ꓕꓱ ꓡꓱ ꓙꓳ ꓗꓽ ꓖꓶ ꓡ ꓐꓷ꓿ ꓬꓲꓼ ꓤ ꓠꓬꓲ ꓤ ꓐꓴ ꓖꓳ ꓟ ꓡꓰ ꓟ ꓞꓲ ꓮ ꓕꓯˍ ꓟꓲ ꓣꓳ ꓠꓬ ꓢꓯꓸ ꓔꓬ ꓔ ꓑꓳꓸ ꓕꓲ ꓣꓳ ꓛꓳꓽ ꓕꓲ ꓣꓳ ꓖꓽ ꓖꓶ ꓡꓯꓽ ꓘꓳ ꓐ ꓡ ꓠꓹ ꓟ ꓠꓬ ꓥꓳꓽ ꓡꓰ ꓪꓴ-ꓢ ꓤ ꓠꓱ ꓠꓬ ꓥꓳꓽ ꓡꓰ ꓡꓱꓸ ꓙꓰ ꓢꓴ ꓥ ꓟꓲ ꓮꓽ ꓟꓲ ꓫꓵꓻ ꓟꓲ ꓶꓻ ꓖꓳ ꓣꓳ ꓟ ꓔꓯ ꓕꓲ ꓕꓷꓹ ꓚꓳ꓾ ꓫꓸ ꓠꓯ ꓪ ꓠꓬꓲ ꓠꓬꓲꓽ ꓠꓽ ꓛꓲ ꓡꓳꓹ ꓕꓽ ꓶ ꓕꓲ ꓕꓷꓹ ꓚꓳ꓾ ꓢ ꓠꓽ ꓛꓲ ꓡꓳꓹ ꓕꓽ ꓶ ꓕꓲ ꓕꓷꓹ ꓚꓳ ꓡ ꓥꓳ ꓐꓯ ꓠꓬ ꓳꓸ ꓟ ꓠꓬ ꓮꓸ ꓫꓵ ꓕꓲ ꓫꓵ ꓓꓳ ꓡ ꓥ ꓐꓯ ꓕꓯ ꓠꓬ ꓪꓴ-ꓢ ꓤ ꓠꓱ ꓟꓸ ꓟꓲ ꓟꓽ ꓙꓱ ꓬꓰ ꓠꓯ ꓥ꓿ ꓥꓳꓽ ꓡꓰ ꓐꓯ ꓕꓯ ꓠꓽ ꓠꓴ ꓔꓯ ꓕꓲ ꓘꓶꓽ ꓟ ꓑꓱꓽ ꓪ ꓡꓰꓳ꓾ ꓫꓸ ꓕꓱ ꓪ ꓡꓰ ꓠꓬꓲ ꓠꓴ ꓖꓶ ꓠꓲꓹ ꓟ ꓠꓻ ꓡꓰ ꓪ꓿ ꓥꓪ ꓖꓶ ꓟꓽ ꓜꓳꓽ ꓡꓰꓳ꓿ ꓮ ꓟꓶ ꓙꓳ ꓥꓪ ꓖꓶ ꓕꓱ ꓡꓱ ꓟꓽ ꓬꓰꓳ꓿ ꓣꓳ ꓕꓱ ꓡꓱ ꓐꓯ ꓪ ꓥꓳ ꓡꓯ ꓥ꓿ ꓛꓬꓻ ꓖꓴ ꓬꓲ ꓮ ꓕꓲ ꓬꓲ ꓝꓮꓲ ꓕꓲ ꓧꓪꓸ ꓖꓳ ꓗꓪ ꓕꓽ ꓑꓱꓹ ꓬꓰ꓿ ꓳꓸ ꓟ ꓠꓬ ꓪꓴ-ꓢ ꓤ ꓠꓱ ꓥꓳ꓿ ꓡ ꓡ ꓡ ꓡ ꓙꓳ ꓚꓱꓹ ꓙꓰ ꓔꓴ ꓡ ꓔꓴ ꓡ ꓮꓸ ꓠꓽ ꓠꓬ ꓒꓲꓼ ꓔ ꓟ ꓔꓯ ꓝꓮꓲ ꓖꓴ ꓢꓲ ꓠꓲ ꓜꓻ ꓢꓰꓽ ꓡꓳ ꓙꓳ꓿ ꓮ ꓣꓱꓽ ꓠꓬ ꓞꓲꓽ ꓗꓷ ꓗꓸ ꓠꓯ ꓡ ꓑꓸ ꓛꓲ ꓖꓴ ꓢꓲꓽ ꓡꓳ ꓙꓳ꓿ ꓕꓲ ꓧꓪꓸ ꓟꓽ ꓫꓬ ꓚꓬꓹ ꓪ ꓬꓲ ꓕꓽ ꓕꓽ ꓖꓬ ꓠꓯ ꓕꓲ ꓧꓪꓸ ꓛꓳꓽ ꓒꓯꓹ ꓠꓲꓹ ꓟ ꓠꓻ ꓡꓰꓳ꓾ ꓠꓲꓹ ꓟ ꓫꓸ ꓡꓰꓳ ꓐꓯ ꓓꓴ ꓟ ꓢꓷꓸ ꓡꓰ ꓕꓽ ꓝꓮꓲ ꓕꓲ ꓧꓪꓸ ꓟ ꓪꓴꓸ ꓗꓪ ꓪꓴꓸ ꓡꓰ ꓔꓯ ꓕꓽ ꓬꓰ ꓠꓯ ꓳꓸ ꓟ ꓠꓬ ꓪꓴ-ꓢ ꓦ ꓓꓯꓹ ꓢꓴ ꓠꓬ ꓪꓴꓸ ꓡꓰ ꓬꓰ ꓟꓽ ꓐ ꓡ ꓥ꓿ ꓛꓬ ꓡꓰ ꓟ ꓠꓬ ꓛꓬ ꓡꓰ ꓗꓴꓸ ꓥ꓾ ꓥꓳꓽ ꓡꓰ ꓟ ꓠꓬ ꓥꓳꓽ ꓡꓰ ꓗꓴꓸ ꓥ꓾ ꓡꓱꓸ ꓠꓬ ꓡꓱꓸ ꓬꓰ ꓗꓴꓸ ꓥ꓾ ꓖꓳ ꓡꓱ ꓥ ꓟꓲ ꓔꓴ ꓡ ꓗꓴꓸ ꓥ꓿ ꓔꓴ ꓡ ꓕꓽ ꓠꓬ ꓝꓮꓲ ꓕꓲ ꓧꓪꓹ ꓪꓴꓸ ꓗꓪ ꓮꓽ ꓟꓲ ꓫꓵꓻ ꓟꓲ ꓟ ꓬꓲ ꓠꓽ ꓓꓴ ꓗꓪ ꓡꓱꓸ ꓡꓱ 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 ꓖꓳ ꓡꓱ ꓙꓰ ꓟ ꓠꓬ ꓪꓴ-ꓢ ꓦ ꓣꓳ ꓠꓯꓸꓼ ꓗꓪ ꓟꓽ ꓔꓬ ꓟ ꓬꓲ ꓗꓸ ꓚꓵ ꓕꓲ ꓟ ꓒꓬꓱꓼ ꓡ꓿ ꓖꓳ ꓠꓬꓲ ꓪꓴ-ꓢ ꓤ ꓠꓱ ꓠꓽ ꓡꓱꓸ ꓠꓽ ꓡꓱꓸ ꓬꓰ ꓥꓳ꓾ ꓕꓲ ꓧꓪꓹ ꓡꓱꓸ ꓠꓬꓲꓽ ꓧꓪꓹ ꓡꓱꓸ ꓟꓽ ꓓ꓿ ꓮ ꓡꓲ ꓛꓳꓽ ꓒꓯꓹ ꓔꓯ ꓛꓬ ꓡꓰ ꓥ ꓟꓲ ꓛꓳꓽ ꓒꓯꓹ ꓔꓯ ꓖꓽ ꓖꓶ ꓡꓰ ꓐꓯ ꓥ ꓟꓲ ꓕꓲ ꓧꓪꓹ ꓐꓯ ꓠꓬꓲꓽ ꓧꓪꓹ ꓟꓽ ꓪ ꓐꓯ ꓠꓽ ꓟ ꓠꓬ ꓣꓳ ꓮꓽ ꓘꓶꓸ ꓩꓽ ꓔ ꓛꓲ ꓥ꓿ ꓕꓱ ꓟ ꓠꓬ ꓪꓴ-ꓢ ꓠꓲꓹ ꓡꓶꓽ ꓥ꓿ ꓣꓳ ꓠꓬ ꓑꓸ ꓬꓲ ꓢꓲ ꓟꓽ ꓟꓽ ꓠꓬꓲ ꓬꓰˍ ꓟ ꓡꓰ ꓐꓰ ꓗꓷ ꓡ꓿ ꓟꓸ ꓕꓽ ꓟꓬ ꓒꓴ ꓒꓴ ꓝꓴꓲ ꓬꓰ ꓢꓴ ꓔꓯ ꓠꓽ ꓦꓲ ꓐꓬꓱ ꓕꓳ ꓗꓪ ꓠꓽ ꓔꓲ ꓓꓴ ꓠꓽ ꓠꓱꓸ ꓐꓯ ꓠꓽ ꓟꓽ ꓙꓳ ꓟꓯꓸ ꓟ ꓥ ꓪ꓿ ꓬꓲꓼ ꓠꓬꓲ ꓔꓯ ꓖꓼ ꓖꓶ ꓠꓹ ꓟ ꓐꓰ ꓕꓲ ꓠꓲꓹ ꓕꓲ ꓪꓺꓼ ꓒꓬꓱꓼ ꓡ ꓠꓹ ꓟ ꓠꓬ ꓙꓽ ꓘꓶꓻ ꓡꓯꓽ ꓘꓳˍ ꓟ ꓕꓱ ꓟ ꓙꓳˍ ꓕꓽ ꓠꓽ ꓠꓲ ꓮ ꓡꓲ ꓥ ꓟꓲ ꓬꓲꓼ ꓠꓬꓲ ꓔꓯ ꓕꓲ ꓠꓲꓹ ꓕꓲ ꓪꓽ ꓒꓬꓱꓼ ꓡ ꓟꓽ ꓓ꓿ ꓙꓽ ꓘꓶꓽˍ ꓟ ꓐꓯˍ ꓟ ꓠꓬ ꓢꓴ ꓟꓽ ꓧꓸ ꓟ ꓓꓳꓽ ꓕꓱ ꓡꓱ ꓚ ꓒꓬꓱ ꓔꓬ ꓟ ꓥ ꓠꓬ ꓢꓴ ꓟꓲ ꓓꓳꓽ ꓫꓱ ꓔꓬ ꓟ ꓕꓱ ꓡꓱ ꓫꓵꓽ ꓢꓴ ꓔꓯ ꓐꓯ ꓟꓴ ꓘꓶꓽˍ ꓟ ꓐꓯ ꓟꓴ ꓞꓶꓽˍ ꓟ ꓔꓯ ꓥꓳꓽ ꓕꓲ ꓟ ꓐꓯ ꓥꓳ ꓐꓯ ꓬꓰ ꓬꓴ-ꓔ ꓕꓳ ꓶ 1 ꓕꓱ 9 ꓝꓲꓸ ꓗꓪ ꓥ ꓟꓳ-ꓫꓲ ꓫꓵꓻ ꓟꓳ ꓑꓶꓸ ꓓꓴ ꓠꓲꓽ ꓪ ꓔꓲꓸ ꓢ-ꓓꓯ ꓐꓰ ꓟꓲ ꓘꓶꓻ ꓡꓶꓽ ꓦꓴ ꓡꓯꓽ ꓘꓳˍ ꓐꓯˍ ꓡꓯ ꓥ꓿ ꓪꓴꓸ ꓓꓽ ꓠꓲꓽ ꓪ ꓔꓲꓸ ꓠꓬ ꓙꓱꓽ ꓠꓬꓲ ꓕꓼ ꓠꓬꓲ ꓬꓰˍ ꓙꓳ꓿ ꓖꓳ ꓡꓱ ꓥ ꓟꓲ ꓟꓲ ꓘꓶꓻ ꓡꓶꓽ ꓠꓬ ꓟꓽ ꓕꓼ ꓢꓲ ꓒꓽ ꓠꓴ ꓔꓯ ꓮ ꓡꓲ ꓬꓰ ꓡꓲ ꓢꓲ ꓒꓽ ꓔꓯ ꓙꓵꓻ ꓖꓶˍ ꓥ꓿ ꓢꓲ ꓒꓽ ꓠꓴ ꓔꓯ ꓕꓼ ꓠꓬꓲꓸ ꓟꓲ ꓣꓳ ꓬꓲꓼ ꓣꓳ ꓠꓬꓲ ꓗꓳꓸ ꓡꓳ ꓗꓪ ꓕꓲ ꓠꓲꓹ ꓕꓲ ꓪꓺꓼ ꓒꓬꓱꓼ ꓡ ꓠꓹ ꓟ ꓧꓳꓹ ꓡꓯꓽ ꓘꓳ ꓖꓼ ꓖꓶ ꓡꓯꓽ ꓘꓳ ꓐ ꓡ ꓠꓹ ꓟ ꓠꓬ ꓕꓲ ꓫꓵꓽ ꓫꓵꓽ ꓐꓯ ꓠ ꓗꓹ ꓡꓰ ꓟꓽ ꓙꓳˍ ꓟ ꓗꓪ ꓗꓷ ꓡꓰˍ ꓥ ꓟꓲ ꓕꓽ ꓐꓯ ꓞꓷꓹ ꓖꓶ꓿ ꓠꓴ ꓔꓯ ꓥꓪ ꓘꓶꓸ ꓖꓶˍ ꓖꓶ ꓠꓴ ꓟꓽ ꓠ ꓠꓹ ꓠꓬ ꓥ ꓚꓬ ꓮꓳ ꓡꓰ ꓬꓲ ꓔꓯ ꓟꓳꓸ ꓟ ꓮꓳ ꓡꓰ ꓠꓽ ꓦ ꓖꓳ ꓢꓲ ꓠꓲ ꓮꓸ ꓫꓵ ꓡꓰ ꓬꓲ ꓐꓶꓹ ꓮꓸ ꓫꓵ ꓕꓽ ꓐꓯ ꓕꓱ ꓡꓱ ꓫꓵꓸ ꓬꓲ ꓢꓳ ꓫꓸ ꓙꓵ ꓡꓰ ꓕꓯ ꓥ ꓟꓲ ꓮꓽ ꓟꓲ ꓫꓵꓻ ꓟꓲ ꓪꓴꓸ ꓡꓰ ꓗꓹ ꓟ ꓑꓶꓸ ꓓꓴ ꓬꓲ ꓪꓴꓸ ꓡꓰ ꓔꓳꓸ ꓫꓵꓽ ꓡꓯ꓿ ꓳ ꓐꓯ ꓕꓽ ꓠꓽ ꓠꓲ ꓒ-ꓡꓲ-ꓢꓲ ꓠꓲꓽ ꓟ ꓣꓳ ꓠꓯꓸꓼ ꓗꓪ ꓓꓵꓽ ꓡ ꓥ꓿ ꓒ-ꓡꓲ-ꓢꓲ ꓠꓬ ꓝꓲꓸ ꓫ ꓢꓴ ꓔꓯ ꓐꓯ ꓖꓶˍ ꓟ ꓠꓬ ꓚꓱꓹ ꓬꓲ ꓗꓪ ꓔꓬ ꓢꓴ ꓠꓬ ꓐꓲ ꓢꓯꓼ ꓡꓰ ꓥꓳ ꓔꓬ ꓢꓴ ꓟ ꓡꓰ ꓐꓰ ꓥꓪ ꓠꓴꓽ ꓟꓽ ꓗꓹ ꓠꓬꓲ ꓠꓴ ꓔꓯ ꓫꓸ ꓟꓳ꓿ ꓒ-ꓡꓲ-ꓢꓲ ꓪꓽ ꓘꓴ ꓕꓲ ꓪꓽ ꓘꓴ ꓥꓳ ꓡꓯ꓿ ꓝꓲꓸ ꓫ ꓢꓴ ꓠꓬ ꓟꓬ ꓐꓲ ꓓꓳ ꓢꓲ ꓝꓴꓲ ꓙꓳ ꓢꓴ ꓥꓪ ꓔꓯ ꓫꓱꓸ ꓤ ꓡꓯ ꓐꓯˍ ꓡꓯ꓿ ꓪꓴꓸ ꓕꓽ ꓪꓴ-ꓢ ꓠꓲꓹ ꓘꓹ ꓠꓯ ꓟ ꓢꓪꓸ ꓩꓴ ꓡ ꓕꓯ ꓝꓲꓸ ꓫ ꓢꓴ ꓟ ꓓꓯ ꓣꓳ ꓙꓳ꓾ ꓒ-ꓡꓲ-ꓢꓲ ꓟ ꓞꓰꓻ ꓡꓳ ꓙꓳ꓿ ꓕꓱ ꓡꓱ ꓐꓯ ꓥ꓿ ꓖꓳ ꓡꓱ ꓥ ꓟ ꓑꓶꓸ ꓓꓴ ꓣꓳ ꓬꓲꓼ ꓣꓳ ꓠꓬꓲ ꓕꓲ ꓧꓪꓹ ꓕꓲ ꓧꓪꓹ ꓪꓴ-ꓢ ꓙ ꓖꓴ ꓗꓪ ꓡꓱꓸ ꓬꓰ ꓕꓯ꓾ ꓪꓴ-ꓢ ꓙ ꓖꓴ ꓗꓪ ꓡꓯꓼ ꓟꓽ ꓒꓲ ꓬꓰ ꓕꓯ꓾ ꓟꓷꓽ ꓠꓷꓹ ꓕꓱ ꓟ ꓠꓸ ꓦꓴ ꓟꓬꓽ꓾ ꓟꓷꓽ ꓠꓷꓹ ꓟꓬꓽ ꓢꓲ ꓠꓲ ꓕꓱ ꓟꓽ ꓒꓲꓸ ꓟ ꓕꓱ ꓕꓯ ꓕꓱ ꓣꓳ ꓟ ꓕꓲ ꓔ ꓖꓶ ꓟꓲ ꓫꓵꓻ ꓟꓲ ꓕꓱ ꓡꓱ ꓐꓯ ꓙꓳˍ ꓥ꓾ ꓖꓳ ꓡꓱ ꓐꓯ ꓙꓳˍ ꓥ ꓐꓯˍ ꓟ ꓕꓱ ꓡꓱ ꓐꓯ ꓒꓬꓱ ꓕꓯ ꓕꓲ ꓠꓲꓹ ꓕꓲ ꓪꓺꓼ ꓒꓬꓱꓼ ꓡ ꓒꓬꓱꓼ ꓡ ꓟꓽ ꓓ꓾ ꓒꓬꓱꓼ ꓡ ꓟꓽ ꓓ꓿ ꓪꓴꓸ ꓡꓰ ꓟꓽ ꓗꓷ ꓡꓰ ꓠꓹ ꓟ ꓠꓬ ꓢꓴ ꓔꓯ ꓕꓽ ꓙꓽ ꓘꓶꓽ꓾ ꓢꓴ ꓜꓲꓻ ꓬꓰ ꓕꓽ ꓚꓵꓹ ꓐꓯˍ ꓟ ꓠꓬ ꓣꓳ ꓐꓱ ꓶˍ ꓟꓲ ꓧꓪꓸ ꓛꓲ ꓓꓴ ꓥ꓿ ꓣꓳ ꓟ ꓕꓳ ꓶ 14 ꓕꓱ 10 ꓝꓲꓸ ꓠꓯꓸꓼ ꓗꓪ ꓬꓲꓼ ꓤ ꓠꓬꓲ ꓤ ꓐꓴˍ ꓐꓰ ꓕꓲ ꓣꓳ ꓛꓳꓽ ꓕꓲ ꓣꓳ ꓠꓬ ꓕꓽ ꓙꓽ ꓘꓶꓽ ꓡꓯꓽ ꓘꓳ ꓐꓰ ꓣꓳ ꓔꓯ ꓕꓱ ꓡꓱ ꓐꓳ ꓖꓶ ꓡ꓿ ꓖꓳ ꓟ ꓠꓬ ꓮ ꓕꓯꓽ ꓟꓲ ꓖꓽ ꓖꓶ ꓡꓯꓽ ꓘꓳˍ ꓟ ꓠꓬ ꓢ ꓟ ꓕꓲ ꓟ ꓥ ꓪ꓿ ꓡꓲ ꓟ ꓕꓲ ꓟ ꓠꓬ ꓦ ꓗꓪ ꓪꓴꓽ ꓓꓯ ꓙꓰ ꓠ ꓗꓹ ꓡꓳ꓿ ꓦꓲ-ꓐꓬꓱ 5 ꓕꓱ 12 ꓝꓲꓸ ꓗꓪ ꓠꓬ ꓦꓲ-ꓐꓬꓱ ꓡ ꓞꓳ ꓔꓯ ꓕꓻˍ ꓟ ꓠꓬ ꓮꓸ ꓚꓵꓹ ꓛꓲ ꓮ ꓟꓶ ꓖꓶ ꓮꓸ ꓚꓵꓽ ꓟ ꓔꓯ ꓛꓲ ꓢꓲꓽ ꓡꓯ ꓐꓯ ꓥ꓾ ꓐꓹ ꓑꓸ ꓒ ꓟ ꓔꓯ ꓢꓳ ꓢꓲꓽ ꓥ꓿ ꓠꓴ ꓪꓽ ꓔꓯ ꓦꓬꓼ ꓠꓬꓲ ꓬꓲ ꓪꓯꓼ ꓡ ꓟ ꓔꓯ ꓚꓬꓹ ꓠꓬ ꓐꓯ ꓠꓴ ꓪꓽ ꓠꓽ ꓘꓴꓸ ꓬꓯꓼ ꓓꓽ ꓟ ꓬꓰ ꓙꓲꓽ ꓙꓳˍ ꓪ꓾ ꓟꓸ ꓒ ꓓꓽ ꓟ ꓬꓰ ꓙꓲꓽ ꓙꓳˍ ꓥ꓿ ꓖꓳ ꓡꓱ ꓥ ꓟꓲ ꓮ ꓟꓶ ꓖꓶ ꓠꓴ ꓪꓽ ꓔꓯ ꓠꓬꓲ ꓐꓹ ꓑꓸ ꓒ ꓔꓲ ꓟꓸ ꓛꓵꓽ ꓢꓲ ꓐꓷ ꓗꓳꓹ ꓗꓽ ꓬꓲ ꓟ ꓔꓲ ꓟꓸ ꓛꓵꓽ ꓢꓲ ꓐꓷ ꓐꓯ ꓠꓴ ꓪꓽ ꓐꓯ ꓩꓴ ꓡ ꓪ꓿ ཧི་བི་ཡུ་ꓡ ꓞꓳ ꓔꓯ ꓕꓱ ꓡꓱ ꓐꓯ ꓖꓶ ꓥ꓿ 5 ꓕꓱ 12 ꓝꓲꓸ ཧི་བི་ཡུ ꓕꓳ ꓗꓪ ꓥ ꓡꓳ꓿ ꓠꓬꓲꓸ ꓟꓲ ꓪꓴ-ꓢ ꓤ ꓠꓱ ꓮ ꓡꓲ ꓕꓲ ꓣꓳ ꓠꓯꓸꓼ ꓗꓪ ꓥ ꓟꓲ ꓕꓲ ꓠꓬꓲ ꓡꓰ ꓕꓲ ꓠꓬꓲ ꓢꓲꓽ ꓫꓬ ꓟ ꓦ ꓙꓳ ꓢꓴ ꓠꓬ ꓫꓬꓹ ꓡꓶꓸ ꓡ ꓟ ꓫꓬꓹ ꓓꓯ ꓡ ꓟ ꓫꓬꓹ ꓪꓴꓽ ꓡ ꓟ ꓪꓴꓸ ꓡꓰ ꓙꓳ ꓥ꓿ ꓮꓽ ꓠꓲꓹ ꓕꓲ ꓡꓯꓼ ꓞꓲ ꓠꓲꓹ ꓕꓲ ꓡꓯꓼ ꓔ ꓥꓳ ꓐꓯ ꓠꓬ ꓪꓴꓽ ꓡ ꓟꓽ ꓗꓴꓸ ꓟ ꓤ ꓠꓱ ꓒꓬꓱꓼ ꓡ ꓥ꓿ ꓖꓳ ꓡꓱ ꓠꓬꓲ ꓦ ꓗꓪ ꓮꓸ ꓚꓵꓹ ꓫꓵꓽ ꓟ ꓗꓪ ꓐꓰ ꓕꓲ ꓚ ꓗꓸ ꓠꓯꓸ ꓕꓲ ꓚ ꓜꓽ ꓢꓲ ꓠꓲ ꓦ ꓗꓪ ꓞꓲꓼ ꓔꓲ ꓡꓰ ꓢꓴ ꓬꓲꓻ ꓙꓲꓽ ꓙꓳˍ ꓥ꓿ ꓧꓶꓸ ꓕꓯ ꓗꓳꓹ ꓡ ꓟ ꓗꓪ ꓪꓴ-ꓢ ꓙ ꓖꓴ ꓗꓪ ꓡꓯꓼ ꓟꓽ ꓛꓵˍ ꓕꓯ ꓮ ꓟꓶ ꓡꓯꓼ ꓫꓵ ꓡꓯꓼ ꓛꓲ ꓠꓹ ꓟ ꓠꓲꓹ ꓟ ꓡꓶꓸ ꓢꓲ ꓠꓲ ꓓꓯ ꓖꓰ ꓠꓹ ꓟ ꓠꓲꓹ ꓟ ꓩꓴ ꓢꓴ ꓠꓬ ꓧꓶꓸ ꓕꓯ ꓠꓲꓹ ꓟ ꓩꓴ ꓢꓴ ꓠꓬ ꓮ ꓟꓶ ꓟꓲꓽ ꓕꓯꓽ ꓢꓲ ꓗꓪ ꓠꓲꓹ ꓟ ꓠꓴꓽ ꓙꓰ ꓠꓹ ꓟ ꓓꓯ ꓙꓰ ꓠꓹ ꓟ ꓕꓱ ꓡꓰ ꓕꓲ ꓕꓱ ꓡꓰ ꓢꓲꓹ ꓜꓲ ꓕꓲ ꓜꓲ ꓢꓯꓸ ꓔ ꓥꓳ ꓐꓯ ꓠꓬ ꓚꓲ ꓚ ꓟ ꓠꓲ ꓕꓱ ꓡꓱ ꓶꓽ ꓦ ꓥ ꓠꓬ ꓟꓴ ꓓꓴ ꓟ ꓔꓯ ꓢ ꓠꓬ ꓩꓴ ꓟꓴ ꓐꓯ ꓓꓴ ꓟ ꓕꓲ ꓧꓪꓹ ꓔꓯ ꓦ ꓠꓬꓲ ꓢꓲ ꓠꓲ ꓛꓬ ꓦ ꓦ ꓐ ꓠꓬꓲꓽ ꓟ ꓛꓲ ꓗ ꓡ ꓕꓲ ꓧꓪꓹ ꓔꓯ ꓠꓬꓲ ꓪꓴꓸ ꓕꓲ ꓙꓰ ꓟ ꓔ ꓢꓲ ꓟꓽ ꓔ ꓡꓯ꓿ ꓮ ꓡꓲ ꓥ ꓟꓲ ꓜ ꓚꓬꓹ ꓠ ꓚꓬꓹ ꓟ ꓠꓽ ꓪꓴꓽ ꓡ ꓟ ꓠꓽ ꓟꓽ ꓟꓳꓻ ꓖꓳ ꓡꓱ ꓖꓴ ꓪꓴꓽ ꓡ ꓔꓬ ꓥ꓿ ꓟꓴ ꓡ ꓟ ꓠꓽ ꓟꓽ ꓟꓳꓻ ꓖꓶ ꓪꓴꓸ ꓡꓰ ꓟꓴ ꓡ ꓕꓱ ꓬꓲ ꓦ ꓗꓪ ꓟ ꓪꓴ-ꓢ ꓦ ꓓꓯꓹ ꓢꓴ ꓢꓯꓼ ꓟꓬ ꓝꓸ ꓟꓶ ꓗꓷ ꓢꓴ ꓪꓴ-ꓢ ꓤ ꓠꓱ ꓕꓲ ꓣꓳ ꓠꓯꓸꓼ ꓗꓪ ꓠꓬ ꓕꓱ ꓡꓰ ꓓꓯ ꓡ ꓠꓹ ꓟ ꓞꓳ ꓟꓳꓽ ꓥ ꓟꓲ ꓓꓯ ꓡ ꓛꓲ ꓥꓳ꓿ ꓦ ꓚꓱꓹ ꓗꓪ ꓠꓽ ꓠꓲ ꓞꓳ ꓟꓳꓽ ꓞꓳ ꓡꓯꓸ ꓐꓯ ꓓꓴ ꓟꓽ ꓙꓳ꓿ ꓮꓽ ꓙꓵ ꓡꓱꓸ ꓠꓬ ꓕꓲ ꓡꓰ ꓐꓰ ꓢꓲ ꓒꓽ ꓬꓰ-ꓢꓴ ꓔꓯ ꓠꓲꓹ ꓠꓴ ꓟ ꓚꓱꓹ ꓗꓪ ꓪꓴ-ꓢ ꓟꓲꓽ ꓗꓪ ꓬꓲ ꓢꓶꓽ ꓓꓱꓼ ꓟ ꓚꓱꓹ ꓗꓪ ꓬꓳ-ꓦ ꓕꓳ ꓶ 5 ꓕꓱ 20 ꓝꓲꓸ ꓗꓪ ꓐꓯ ꓠꓬ ꓛꓱꓼ ꓡꓱꓼ ꓡꓯꓼ ꓗꓸ ꓠꓬ ꓛꓱꓼ ꓡꓱꓼ ꓚ ꓔꓯ ꓠꓳꓽ ꓞꓹ ꓟ ꓬꓲ ꓢꓶꓽ ꓓꓱꓼ ꓠ ꓔ ꓙꓳ꓿ ꓬꓲ ꓢꓶꓽ ꓓꓱꓼ ꓟ ꓡꓯꓼ ꓗꓸ ꓔꓯ ꓠꓬ ꓬꓲ ꓫꓬꓼ ꓡꓲ ꓖꓶ ꓢꓲ ꓬꓲ ꓢꓶꓽ ꓟꓬꓽ ꓠꓬꓲ ꓓꓱꓼ ꓥꓳ꓿ ꓟꓽ ꓓꓱꓼ ꓟ ꓔꓯ ꓠꓬ ꓓꓶ ꓩꓴ ꓗꓹ ꓥꓳ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓖ-ꓡ-ꓕꓲ-ꓬ ꓕꓳ 2 ꓕꓱ 20 ꓝꓲꓸ ꓗꓪ ꓒꓳ-ꓡꓳ ꓠꓯꓸꓼ ꓗꓪ ꓠꓬ ꓮꓽ ꓠꓱ ꓕꓯ ꓠꓬ ꓙꓵꓽ ꓗ ꓓꓰꓽ ꓐꓲ ꓓꓳ ꓫꓵꓽ ꓥ꓿ ꓙꓵꓽ ꓗ ꓐꓲ ꓠꓬ ꓜꓲ ꓡꓱ ꓑꓶꓸ ꓓꓴ ꓡꓳ ꓐꓶꓽ ꓡꓰ ꓐꓰ ꓐꓶꓽ ꓔꓳ ꓡ ꓢꓲ ꓠꓲ ꓔ-ꓟ-ꓢꓷ ꓗꓪ ꓐꓶꓽ ꓛꓲ ꓓꓴ ꓥꓳ꓿ ꓙꓱ-ꓣꓴ-ꓢ-ꓡꓱ ꓗꓪ ꓐꓶꓽ ꓖꓳ ꓟꓽ ꓙꓳ ꓡꓰ ꓮ ꓟꓶ ꓠꓬ ꓬꓴ-ꓔ ꓟꓵꓽ ꓮꓽ ꓙꓵ ꓗꓪ ꓗꓸ ꓧꓪ ꓖꓳ ꓡꓰꓳ꓿ ꓦ ꓡꓱ ꓢꓴ ꓔꓯ ꓮ ꓟꓶ ꓠꓯ ꓫꓵꓻ-ꓡꓲ-ꓬ ꓟꓵꓽ ꓗꓪ ꓙꓰꓳ꓿ ꓔ-ꓟ-ꓢꓷ ꓗꓪ ꓛꓲ ꓩꓴ ꓗꓽ ꓙꓳ꓿ ꓖꓳ ꓪ ꓩꓴ ꓔ ꓬꓰ-ꓢꓴ ꓠꓬ ꓮꓸ ꓫꓵ ꓔꓲ ꓙꓰ ꓢꓳ-ꓡꓳ ꓢꓳ-ꓡꓳ ꓠꓴ ꓮꓸ ꓫꓵ ꓪꓴꓸ ꓠꓬꓲ ꓥꓪ ꓔꓯ ꓕꓱ ꓟꓬ ꓔꓲ ꓗꓸ ꓧꓪ ꓬꓲ ꓪꓽ ꓡꓰ ꓗꓷ ꓡꓰ ꓪ꓿ ꓮ ꓠꓯ ꓠꓴ ꓡꓰ ꓟ ꓥ꓿ ꓥꓪ ꓠꓬ ꓠꓴ ꓡꓰ ꓗꓸ ꓧꓪ ꓔꓬ ꓟ ꓠꓽ-ꓢ-ꓡꓱ ꓢꓴ ꓬꓰ-ꓢꓴ ꓥꓳ ꓕꓱ ꓢꓷꓸ ꓡꓰꓳ꓿ ꓮꓳ ꓕꓽ ꓖ-ꓡ-ꓕꓲ-ꓬ ꓕꓳ 2 ꓕꓱ 20 ꓝꓲꓸ ꓗꓪ ꓐꓯ ꓖꓶ ꓡ ꓔꓯ ꓒꓳ-ꓡꓳ ꓠꓯꓸꓼ ꓗꓪ ꓠꓬ ꓥꓪ ꓐꓯˍ ꓟ ꓠꓬ ꓟꓽ ꓙꓳ ꓡꓰ ꓪ꓿ ꓮ ꓟꓶ ꓢꓯꓸ ꓔꓬ ꓟ ꓠꓬ ꓥꓪ ꓟꓽ ꓥ꓿ ꓬꓰ-ꓢꓴ ꓥꓪ ꓠꓯꓸꓼ ꓗꓪ ꓢꓯꓸ ꓔꓬ ꓡꓳ ꓐꓰ ꓬꓲ ꓠꓯꓸꓼ ꓗꓪ ꓖ-ꓡ-ꓕꓲ-ꓬ ꓕꓳ 2 ꓕꓱ 20 ꓝꓲ ꓠꓯꓸꓼ ꓗꓪ ꓐꓯ꓿ ꓒꓳ-ꓡꓳ ꓠꓯꓸꓼ ꓗꓪ ꓓꓵꓽ ꓙˍ ꓟ ꓬꓲꓼ ꓟꓬ ꓘꓳˍ ꓟ ꓬꓲ ꓫꓱꓹ ꓫꓸ ꓕꓱ ꓓꓳ ꓡ ꓟ ꓬꓰ ꓓꓳ ꓡ ꓟ ꓮꓽ ꓙꓵ ꓠꓬ ꓬꓰ-ꓢꓴ ꓬꓲ ꓒꓲꓽ ꓞꓲꓸˍ ꓓꓰꓽ ꓓꓳ ꓡꓳ꓿ ꓬꓰ-ꓢꓴ ꓓꓵꓽ ꓙ ꓚꓱꓹˍ ꓓꓰꓽ ꓬꓰ-ꓢꓴ ꓠꓲꓹ ꓟˍ ꓓꓰꓽ ꓒꓲ-ꓡꓲ-ꓒꓲ ꓕꓳ 2 ꓕꓱ 5 ꓝꓲ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓟꓲ ꓓꓯꓹ ꓝꓲ ꓐꓰ ꓠꓬꓲꓸ ꓟꓲ ꓪꓴ-ꓢ ꓤ ꓠꓱ ꓮꓽ ꓙꓵ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓕꓲ ꓕꓶꓻ ꓠꓽ ꓪꓴꓸ ꓠꓬꓲ ꓓꓯ ꓡ ꓠꓯꓸ ꓓꓯ ꓡ ꓟꓽ ꓠ ꓡꓯ ꓥ꓿ ꓪꓴꓸ ꓡꓰ ꓥ ꓟꓲ ꓕꓲ ꓠꓬꓲ ꓗꓸ ꓠꓯꓸ ꓕꓲ ꓠꓬꓲ ꓢꓲꓹ ꓜꓲ ꓪꓴꓽ ꓡ ꓟ ꓚꓬꓹ ꓟꓽ ꓠ ꓟ ꓡꓰ ꓐꓰ ꓮꓽ ꓜ ꓪꓴ-ꓢ ꓙ ꓖꓴ ꓗꓪ ꓕꓱ ꓡꓱ ꓐꓰ ꓕꓱ ꓡꓱ ꓪꓴꓽ ꓡ ꓠꓬ ꓠꓲꓹ ꓪꓴꓽ ꓓꓴ ꓦ ꓡꓱ ꓐꓳ ꓓꓴ ꓩꓸ ꓫꓵ ꓓꓴ ꓙꓳˍ ꓟ ꓥ ꓪ꓿ ꓢꓷꓸ ꓓꓯ ꓡ ꓟ ꓠꓲꓹ ꓟ ꓒꓲꓽ ꓞꓲ ꓑꓶꓸ ꓡꓰˍ ꓟ ꓕꓱ ꓟ ꓠꓬ ꓪꓴ-ꓢ ꓤ ꓠꓱ ꓢꓯꓸ ꓞꓹ ꓟ ꓪꓴ-ꓢ ꓤ ꓠꓱ ꓕꓲ ꓣꓳ ꓥꓳ꓿ ꓮꓽ ꓠꓲꓹ ꓫꓵ ꓠꓲꓹ ꓕꓱ ꓡꓱ ꓟꓽ ꓔ꓿ ꓮ ꓟꓶ ꓠꓬ ꓕꓲ ꓫꓵꓽ ꓗꓹ ꓡꓳ꓿ ꓮꓽ ꓠꓲꓹ ꓫꓵ ꓠꓬ ꓕꓲ ꓪꓴꓽ ꓔ ꓥ꓿ ꓮ ꓟꓶ ꓠꓬ ꓬꓲ ꓒꓲꓽ ꓞꓲ ꓬꓲ ꓓꓯꓹ ꓕꓲ ꓫꓵꓽ ꓑꓶꓸ ꓡꓳ꓿ ꓕꓱ ꓡꓱ ꓫꓵꓽ ꓠꓴ ꓚꓲ ꓛꓬ ꓥꓪ ꓚꓲ ꓛꓬ ꓠꓯꓸꓼ ꓗꓪ ꓚꓬꓹ ꓟꓶ ꓓꓴ ꓙꓳˍ ꓟ ꓠꓬ ꓦ ꓡꓱ ꓐꓳ ꓓꓻ ꓥ꓿ ꓥꓪ ꓖꓶ ꓪꓴ-ꓢ ꓤ ꓠꓱ ꓕꓲ ꓣꓳ ꓥꓳ꓾ ꓪꓴ-ꓢ ꓟꓲꓽ ꓕꓲ ꓣꓳ ꓥꓳ꓾ ꓥꓪ ꓖꓶ ꓙꓲ-ꓢꓴ ꓬꓲ ꓟꓯꓸ ꓡ ꓟ ꓕꓲ ꓣꓳ ꓥꓳ ꓐꓰ ꓠꓲꓹ ꓪꓴꓽ ꓓꓴ ꓙꓳˍ꓿ ꓕꓱ ꓡꓱ ꓫꓵꓽ ꓫꓱꓹ ꓡꓶꓸ ꓡ ꓓꓴ ꓟꓽ ꓙꓳˍ ꓠꓬ ꓦ ꓗꓪ ꓟꓽ ꓪꓴꓽ ꓓꓯ ꓡ ꓠꓬ ꓠꓲꓹ ꓟ ꓪꓴꓽ ꓓꓴ ꓮꓽ ꓘꓶꓸ ꓟꓽ ꓙꓳ꓿ ꓮ ꓡꓲ ꓥ ꓟ ꓑꓶꓸ ꓓꓴ ꓠꓬꓲꓸ ꓟꓲ ꓣꓳ ꓜꓶꓻ ꓗꓪ ꓣꓳ ꓚꓲˍ ꓟ ꓠꓬ ꓡꓳꓹ ꓬꓰˍ ꓟ ꓕꓲ ꓧꓶꓽ ꓠꓬ ꓬꓲꓻ ꓧꓳꓽ ꓧꓪꓽ ꓕꓵꓼ ꓪ ꓔꓯ ꓪꓴ-ꓢ ꓕꓵꓼ ꓪ ꓔꓯ ꓒꓵꓽ ꓛꓳˍ ꓟ ꓕꓱ ꓟ ꓓꓰꓽ ꓣꓳ ꓚꓲˍ ꓥ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓞꓳ ꓤ ꓜꓶꓻ ꓦꓬꓼ ꓠꓬꓲ ꓠꓯꓸꓼ ꓗꓪ ꓕꓵꓼ ꓪ ꓖꓶ ꓡ ꓟ ꓠꓬ ꓡꓴꓽ ꓘꓹ 16 ꓕꓱ 9 ꓝꓲꓸ ꓗꓪ ꓠꓬ ꓟꓽ ꓙꓲ ꓫꓬꓹ ꓟ ꓒꓴ ꓤ ꓫꓵꓻ ꓤ ꓡꓰ ꓠꓬꓲꓸ ꓗꓪ ꓟꓴꓽ ꓗꓪ ꓗꓪ ꓟ ꓗꓪ ꓛꓳꓽ ꓑ ꓔ ꓦꓬꓼ ꓙꓳ ꓠꓬꓲ ꓙꓳˍ ꓕꓯ ꓕꓲ ꓘꓶꓽ꓿ ꓠꓬꓲꓽ ꓘꓶꓽ ꓕꓲ ꓘꓶꓽ ꓠꓬ ꓙ ꓣꓳꓽ ꓠꓲꓹ ꓡꓰ ꓬꓰ ꓤ ꓠꓬꓲ ꓤ ꓐꓴˍ ꓐꓰ ꓕꓲ ꓠꓲꓹ ꓕꓲ ꓪꓺꓼ ꓫꓴꓹ ꓡꓯꓽ ꓘꓳ꓾ ꓧꓳꓹ ꓑ ꓡꓯꓽ ꓘꓳ꓾ ꓪꓽ ꓡꓯꓽ ꓘꓳ꓾ ꓕꓲ ꓢꓯꓼ ꓠꓲꓹ ꓠꓵ ꓡꓯꓽ ꓘꓳ꓿ ꓟꓳꓻ ꓓꓻˍ ꓟ ꓬꓲꓼ ꓤ ꓠꓬꓲ ꓤ ꓔꓯ ꓟꓽ ꓠꓲꓹ ꓠꓵˍ ꓠꓬ ꓟꓳꓻ ꓟꓽ ꓓ ꓟ ꓪꓴ-ꓢ ꓔꓯ ꓠꓲꓹ ꓠꓵ ꓟꓽ ꓐ ꓡ ꓐꓯˍ ꓟ ꓡꓰ ꓐꓰ ꓥ ꓪ꓿ ꓢ ꓟ ꓕꓲ ꓟ ꓠꓬ ꓮ ꓕꓯˍ ꓟꓲ ꓛꓳꓽ ꓒꓯꓹ ꓛꓳꓽ ꓤ ꓔꓯ ꓖꓼ ꓖꓶ ꓠꓲꓹ ꓟ ꓠꓬ ꓒ ꓓꓲꓸ ꓐꓰ ꓙꓳ ꓠꓹ ꓟ ꓬꓰ-ꓢꓴ ꓕꓵꓼ ꓪ ꓥ꓿ ꓫꓵꓽ ꓧꓪꓹ ꓫꓵꓽ ꓧꓪꓹ ꓫꓵꓽ ꓞꓲ ꓧꓪꓹ ꓟ ꓟꓲ ꓖꓼ ꓖꓶ ꓐꓰ ꓒꓲ-ꓕꓱ ꓔꓯ ꓐꓯ ꓠꓬꓲꓸ ꓟꓲ ꓣꓳ ꓠꓽ ꓒꓲ-ꓕꓱ ꓟꓽ ꓥ꓾ ꓒꓲ-ꓕꓱ ꓔꓯ ꓐꓯ ꓥ ꓟꓲ ꓣꓳ ꓔꓯ ꓐꓯ ꓔꓬ ꓟ ꓥꓳ꓿ ꓦ ꓗꓪ ꓮꓸ ꓚꓵꓹ ꓛꓲ ꓢꓴˍ ꓡꓰ ꓬꓰ ꓟꓽ ꓓ꓿ ꓦ ꓗꓪ ꓕꓲ ꓠꓬꓲ ꓡꓰ ꓕꓲ ꓠꓬꓲ ꓕꓱ ꓡꓱ ꓢꓷꓸ ꓓꓯ ꓪꓴꓽ ꓓꓯ ꓡ ꓠꓹ ꓟ ꓪꓴ-ꓢ ꓠꓲꓹ ꓡꓶꓽ ꓥꓳ꓿ ꓠꓬꓲꓸ ꓟꓲ ꓪꓴ-ꓢ ꓐꓯ ꓘꓶꓽ ꓗꓪ ꓐꓰ ꓙꓻ ꓡꓯꓽ ꓘꓳˍ ꓟ ꓠꓬ ꓣꓳ ꓜꓶꓻ ꓗꓪ ꓣꓳ ꓚꓲˍ ꓟ ꓠꓬ ꓕꓱ ꓟꓬ ꓫꓵꓽ ꓥ ꓐꓷ꓿ ꓣꓳ ꓠꓬꓲ ꓪꓴ-ꓢ ꓤ ꓠꓱ ꓐꓴ ꓐꓱ ꓡꓯꓼ ꓫꓵ ꓪꓴ-ꓢ ꓠꓯꓸꓼ ꓗꓪ ꓪꓴꓽ ꓡ ꓟꓴ ꓡ ꓝꓲ ꓡꓯ ꓢꓯꓼ ꓖꓶˍ ꓟ ꓕꓱ ꓗꓪ ꓛꓲ ꓥ ꓪ꓿